ꓮꓽ ꓘꓶꓸ ꓗꓸ ꓛꓲ ꓟ ꓢꓲ ꓒꓽ ꓢ ꓠꓬꓲ ꓟꓶꓼ ꓘꓶꓽ ꓝꓲꓸ ꓗꓪ ꓙꓲ-ꓢꓲ ꓡꓲ ꓟ ꓖꓶ ꓡ ꓢꓴ ꓣꓳ ꓐꓹ ꓐ ꓔꓯ ꓮꓽ ꓘꓶꓸ ꓫꓸ ꓟꓳ꓿ ꓪꓴ-ꓢ ꓐꓯ ꓘꓶꓽ ꓗꓪ ꓐꓰ ꓢꓯꓼ ꓖꓶ ꓠꓹ ꓟ ꓬꓲ ꓙꓲ ꓖꓶ ꓡ ꓢꓴ ꓣꓳ ꓟꓸ ꓒ ꓔꓯ ꓟꓲ ꓮꓽ ꓘꓶꓸ ꓫꓸ ꓟꓳ꓿ ꓠꓬꓲ ꓟꓲ ꓟꓶꓼ ꓘꓶꓽ ꓝꓲꓸ ꓗꓪ ꓣꓳ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓠꓲꓹ ꓫꓵˍ ꓟ ꓟꓸ ꓟꓲ ꓠꓬ ꓓꓴ ꓓꓴ ꓤ ꓠꓬꓲꓽ ꓘꓶꓽ ꓗꓪ ꓐꓰ ꓙꓻ ꓡꓯꓽ ꓘꓳ ꓠꓲꓹ ꓫꓵˍ ꓥ꓿ ꓥꓳꓽ ꓙꓱ ꓕꓳ ꓶ 29 ꓕꓱ 25 ꓝꓲ꓾ ꓞꓳ ꓤ ꓔꓯ ꓙꓵˍ ꓟ ꓠꓬ ꓪ ꓕꓲ ꓪꓽ ꓡꓰ ꓐꓰ ꓗꓹ ꓡꓳ꓿ ꓬꓲ ꓧꓳꓽ ꓧꓪꓽ ꓔꓯ ꓦ ꓡꓱ ꓢꓴ ꓠꓽ ꓢꓲ ꓡꓲ ꓐꓰ ꓔꓬ ꓟꓶˍ ꓥꓳ ꓕꓯ ꓕꓱ ꓕꓲ ꓝꓲꓸ ꓗꓪ ꓐꓰ ꓟꓸ ꓟꓲ ꓪꓴꓸ ꓓꓴ ꓣꓴ ꓠꓲꓹ ꓫꓵˍ ꓟ ꓠꓬ ꓚꓲ ꓛꓬ ꓡꓲ ꓙꓰ ꓚꓱꓹ ꓫꓬꓹ ꓢꓴ꓿ ꓟꓸ ꓟꓲ ꓣꓳ ꓓꓴ ꓠꓬ ꓥ ꓞꓳ ꓤ ꓔꓯ ꓙꓵˍ ꓟ ꓗꓪ ꓐꓰ ꓚꓲ ꓛꓬ ꓡꓲ ꓙꓰ ꓚꓱꓹ ꓫꓬꓹ ꓢꓴ ꓐꓯ ꓢꓲ ꓠꓬꓲ ꓟꓸ ꓟꓲ ꓣꓳ ꓓꓴ ꓣꓴ ꓠꓲꓹ ꓫꓵˍ ꓥ꓿ ꓚꓲ ꓛꓬ ꓞꓳ ꓤ ꓔꓯ ꓙꓵˍ ꓟ ꓗꓪ ꓐꓰ ꓚꓲ ꓛꓬ ꓡꓲ ꓙꓰ ꓚꓱꓹ ꓫꓬꓹ ꓢꓴ ꓠꓬ ꓮꓽ ꓟ ꓥ ꓡ ꓐꓯ ꓕꓽ ꓠꓬ ꓝꓲ ꓓꓴ ꓒꓲ-ꓕꓱ꓾ ꓝꓲ ꓓꓴ ꓒꓲ-ꓕꓱ ꓠꓬ ꓟꓯꓼ ꓤ ꓐꓴ ꓔꓯ ꓙꓵˍ ꓟ ꓗꓪ ꓐꓰ ꓢꓲ ꓒꓽꓳ ꓥ ꓠꓴ ꓪꓽ ꓫꓵ ꓖꓴ ꓗꓪ ꓥ ꓖꓶ ꓫꓵ ꓥꓳ꓾ ꓠꓴ ꓪꓽ ꓗꓪ ꓖꓬ ꓥꓳ ꓖꓶ ꓖꓬ ꓥꓳ꓿ ꓠꓴ ꓔ ꓕꓲ ꓕꓲ ꓡꓬ ꓫꓵˍ ꓥꓳ ꓐꓯ ꓕꓽ ꓢꓲ ꓒꓽ ꓬꓰ-ꓢꓴ ꓠꓬ ꓐꓯˍ ꓡꓳ꓿ ꓘꓹ ꓕꓳ ꓶ 22 ꓕꓱ 34 ꓝꓲ ꓗꓪ ꓒꓲ-ꓕꓱ ꓠꓴ ꓔꓳ ꓕꓽ ꓐꓯ ꓠꓬꓲꓸ ꓟꓲ ꓟꓶꓼ ꓘꓶꓽ ꓮ ꓡꓲ ꓒꓴ ꓟꓽ ꓐꓴˍ ꓕꓯ ꓠꓴ ꓥ ꓔꓯ ꓢ ꓧꓪꓹ ꓟꓽ ꓬꓲ ꓟꓽ ꓗꓷ ꓡꓰˍ ꓥꓳ ꓐꓯˍ꓿ ꓠꓴ ꓕꓽ ꓡꓰ ꓗꓷ ꓡꓰꓳ꓿ ꓞꓳ ꓤ ꓔꓯ ꓙꓵˍ ꓟ ꓗꓪ ꓐꓰ ꓡꓲ ꓙꓱ ꓚꓱꓹ ꓟꓶ ꓡꓰꓳ ꓬꓲ꓿ ꓬꓲ ꓖꓶ ꓟꓽ ꓙꓴ ꓙꓴ ꓔꓲ ꓢꓲ ꓗꓴ ꓑꓴ ꓬꓰˍ ꓐꓯ ꓕꓲ ꓟ ꓢꓲ ꓒꓽ ꓬꓰ-ꓢꓴ ꓠꓴ ꓛꓳꓽ ꓒꓯꓹ ꓥꓳ ꓡꓯ꓾ ꓕꓲ ꓟ ꓬꓲ ꓛꓳꓽ ꓒꓯꓹ ꓥꓳ꓿ ꓬꓲ ꓔ ꓔꓲ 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 ꓪꓴꓸ ꓫꓵꓽ ꓥꓳ ꓥ ꓠꓴ ꓟꓳꓻ ꓜꓽ ꓟꓶ ꓜꓽ ꓐꓯ ꓕꓽ ꓡꓰ ꓟꓽ ꓥ ꓥ ꓟꓽ ꓥ ꓐꓯˍ꓿ ꓡꓲ ꓙꓱ ꓚꓱꓹ ꓫꓬꓼ ꓢꓴ ꓬꓲ ꓗꓴ ꓓꓵ ꓬꓲ ꓡꓲ ꓙꓱ ꓚꓱꓹ ꓫꓬꓼ ꓖꓳ ꓟ ꓑꓶꓸ ꓓꓴ ꓡꓲ ꓙꓱ ꓚꓱꓹ ꓫꓬꓼ ꓢꓴ ꓠꓬ ꓝꓲ ꓓꓴ ꓒꓲ-ꓕꓱ ꓝꓮꓲ ꓕꓲ ꓝꓲꓸ ꓞꓳ ꓤ ꓔꓯ ꓙꓵˍ ꓟ ꓗꓪ ꓐꓰ ꓡꓲ ꓙꓱ ꓚꓱꓹ ꓫꓬꓼ ꓢꓴ ꓠꓬ ꓒꓲ-ꓕꓱ ꓝꓮꓲ ꓕꓲ ꓝꓲꓸ ꓬꓳ-ꓦ ꓕꓳ ꓶ 12 ꓕꓱ 42 43 ꓕꓲ ꓗꓪ 12 ꓕꓱ 42 43 ꓮ ꓠꓱ ꓟ ꓙꓲ-ꓢꓴ ꓢꓲ ꓤ ꓐꓴ ꓠꓬ ꓒ-ꓡꓲ-ꓢꓷ ꓐꓴ ꓔꓯ ꓙꓵˍ ꓟ ꓗꓪ ꓐꓰ ꓜꓲꓼ ꓓꓴ ꓦꓲ ꓗꓪ ꓐꓰ ꓖꓼ ꓓꓳ ꓗꓷ ꓡ ꓟ ꓔꓯ ꓗꓳ ꓚꓱ ꓠꓬꓲ ꓬꓲ ꓪꓽ ꓠꓬ ꓢꓲ ꓒꓽ ꓔꓯ ꓢꓲ ꓒꓽ ꓠꓬ ꓙꓲ-ꓢꓴ ꓥꓳ ꓐꓯ ꓓꓴ ꓟ ꓟꓽ ꓣꓷ ꓕꓱ ꓡꓱ ꓐꓯˍ꓿ ꓮꓸ ꓫꓵ ꓑꓶꓸ ꓓꓴ ꓬꓲ ꓪꓽ ꓠꓽ ꓪꓴ-ꓢ ꓡꓰ ꓫꓱꓸ ꓖꓶ ꓡ ꓟ ꓕꓯꓽ ꓢꓲ ꓞꓳ ꓤ ꓡꓰ ꓫꓱꓸ ꓖꓶ ꓡ ꓟ ꓔꓯ ꓠꓲꓹ ꓠꓵˍ ꓡꓳ ꓙꓳ꓿ ꓞꓳ ꓤ ꓔꓯ ꓢꓲ ꓙꓴˍ ꓐꓱ ꓫꓵꓽ ꓞꓳ ꓤ ꓔꓯ ꓢꓲ ꓙꓴ ꓢꓲ ꓠꓬꓲ ꓬꓲ ꓪꓽ ꓚꓲ ꓛꓬ ꓚꓱꓹ ꓬꓲ ꓪꓽ ꓡꓲ ꓙꓰ ꓚꓱꓹ ꓖꓳ ꓕꓲ ꓜꓴ ꓟ ꓠꓲ ꓜꓲꓼ ꓓꓴ ꓦꓬꓼ ꓚꓳ ꓟꓽ ꓖꓼ ꓓꓳ ꓩꓴ ꓡ ꓠꓹ ꓟ ꓬꓲ ꓪꓽ ꓔꓯ ꓟꓽ ꓣꓴ ꓡ ꓠꓹ ꓟ ꓬꓲ ꓪꓽ ꓚꓲ ꓛꓬ ꓔꓱꓹ ꓬꓲ ꓪꓽ ꓡꓲ ꓙꓰ ꓠꓹ ꓟ ꓐꓱ ꓶ ꓠꓬ ꓒ-ꓡꓲ-ꓢꓷ ꓐꓴ ꓔꓯ ꓙꓴˍ ꓟ ꓗꓪ ꓐꓰ ꓥꓪ ꓠꓬ ꓙꓲ-ꓢꓴ ꓢꓲ ꓤ ꓥꓳ ꓟꓽ ꓐꓯˍ꓿ ꓙꓲ-ꓢꓴ ꓢꓲ ꓤ ꓥꓴ ꓐꓯ ꓟꓽ ꓑꓶꓸ꓾ ꓬꓰ-ꓢꓴ ꓔꓯ ꓙꓲ-ꓢꓴ ꓥꓴ ꓐꓯ ꓟꓽ ꓑꓶꓸ ꓓ ꓙꓳ꓿ ꓖꓳ ꓕꓯ ꓢꓲ ꓒꓽ ꓬꓰ-ꓢꓴ ꓠꓲ ꓐꓯ ꓠꓴ ꓠꓽ ꓪꓴ-ꓢ ꓡꓰ ꓫꓱꓸ ꓖꓶ ꓡ ꓟ ꓕꓯ ꓢꓲ ꓗꓪ ꓠꓽ ꓞꓳ ꓤ ꓡꓰ ꓫꓱꓸ ꓖꓶ ꓡ ꓟ ꓕꓯ ꓢꓲ ꓠꓲꓹ ꓠꓴ ꓢꓴ ꓥ ꓐꓷˍ ꓐꓰꓳ꓿ ꓢꓲ ꓒꓽ ꓬꓰ-ꓢꓴ ꓠꓲ ꓥꓪ ꓟ ꓑꓶꓸ ꓓꓴ ꓚꓲ ꓛꓬ ꓡꓲ ꓙꓱ ꓚꓱꓹ ꓫꓬ ꓢꓴ ꓮ ꓠꓱ ꓟ ꓢꓲ ꓤ ꓐꓴ ꓖꓶ ꓞꓳ ꓤ ꓔꓯ ꓙꓳˍ ꓟ ꓗꓪ ꓐꓰ ꓚꓲ ꓛꓬ ꓡꓲ ꓙꓱ ꓚꓱꓹ ꓫꓬ ꓢꓴ ꓕꓱ ꓡꓱ ꓙꓳˍ ꓐꓷˍ꓿ ꓬꓳ-ꓦ ꓕꓳ ꓶ 9 ꓕꓱ 22 ꓗꓪ ꓐꓰ 23 ꓟꓬ ꓔꓶ ꓢꓴ ꓦꓵꓻ ꓕꓯˍ ꓡꓰ ꓟꓬ ꓔꓶ ꓢꓴ ꓕꓲ ꓣꓳ ꓖꓶ ꓠꓲ ꓢꓲ ꓒꓽ ꓬꓰ-ꓢꓴ ꓠꓲ ꓟꓶꓽ ꓶꓻ ꓟ ꓔꓲꓸ ꓢꓲ ꓙꓳˍ ꓠꓲꓹ ꓛꓵꓽ ꓒ ꓡ ꓟ ꓠꓲ ꓠꓱꓸ ꓦꓱꓽ ꓟ ꓔꓯ ꓕꓲ ꓡꓰ ꓖꓴ ꓢꓲ ꓠꓲ ꓬꓲ ꓟꓬ ꓢꓶꓽ ꓟ ꓗꓪ ꓕꓲ ꓡꓰ ꓦꓲ ꓗꓷ ꓕꓽ ꓢꓲ ꓡꓳ ꓠꓯ ꓬꓲ ꓟ ꓗꓪ ꓞꓲꓽ ꓬꓲ ꓐꓯ ꓕꓽ ꓠꓬꓲ ꓟꓳꓻ ꓡꓳ꓿ ꓠꓬꓲ ꓟꓳꓻ ꓡ ꓕꓯ ꓮ ꓡꓲ ꓐꓯˍ ꓬꓲ ꓒꓽ ꓬꓲ ꓟ ꓬꓲ ꓒꓽ ꓬꓲ ꓟ ꓐꓴ ꓔꓯ ꓕꓲ ꓟ ꓠꓴ ꓮ ꓐꓲ ꓟꓽ ꓥ ꓡ꓾ ꓠꓴ ꓮ ꓐꓲ ꓠꓬꓲ ꓟꓳꓻ ꓡꓳ ꓟꓽ ꓥ ꓡ꓾ ꓬꓲ ꓔꓯ ꓮ ꓟ ꓡꓰ ꓠꓬꓲ ꓟꓳꓻ ꓝꓲˍ꓾ ꓮ ꓟ ꓡꓰ ꓫꓬꓹ ꓖꓶˍ꓿ ꓬꓲ ꓢꓲ ꓒꓽ ꓬꓲ ꓔ ꓘꓳ ꓓꓴ ꓔꓯꓹ ꓢꓲ ꓔꓴ ꓙꓬ ꓡꓯ꓾ ꓠꓲꓹ ꓟꓲ ꓢꓲ ꓒꓽ ꓬꓲ ꓔ ꓘꓳ ꓓꓴ ꓔꓯꓹ ꓟꓽ ꓓ ꓡꓯ꓾ ꓠꓴ ꓔꓯ ꓮ ꓟ ꓘꓳ ꓓꓴ ꓔꓯꓹ ꓐꓯˍ꓾ ꓥ ꓟꓬ ꓢꓶꓽ ꓠꓬꓲ ꓟꓳꓻ ꓡ ꓢꓴ ꓕꓲ ꓣꓳ ꓠꓲ ꓔꓯꓹ ꓖꓰ ꓐꓯꓳ꓿ ꓬꓲ ꓙꓬ ꓐꓯˍ ꓥ ꓔꓯ ꓠꓲꓹ ꓟꓬ ꓢꓲ ꓒꓽ ꓬꓲ ꓠꓬ ꓠꓴ ꓔꓯ ꓠꓬꓲ ꓟꓳꓻ ꓡ ꓝꓲ ꓢꓴ ꓕꓲ ꓣꓳ ꓟ ꓡꓰ ꓟ ꓥ ꓡꓯ ꓥ ꓠꓴ ꓔꓯ ꓐꓯ ꓟꓸ ꓖꓶ ꓡꓯ ꓐꓯ ꓔ꓿ ꓖꓳ ꓗꓪ ꓠꓬ ꓞꓳ ꓤ ꓕꓲ ꓡꓰ ꓑꓴ ꓔꓬ ꓞꓳ ꓤ ꓟꓬ ꓔꓬ ꓟ ꓑꓶꓸ ꓓꓴ ꓢꓲ ꓒꓽ ꓬꓰ-ꓢꓴ ꓠꓬ ꓙꓲ ꓖꓰ ꓢꓲ ꓢꓲ ꓒꓽ ꓬꓰ-ꓢꓴ ꓔꓯ ꓟꓽ ꓟꓳꓻ꓿ ꓖꓳ ꓕꓯ ꓒ-ꓡꓲ-ꓢꓷ ꓐꓴ ꓠꓬ ꓖꓳ ꓗꓪ ꓬꓲ ꓪꓽ ꓑ ꓕꓲ ꓗꓪ ꓔꓲ ꓬꓴ-ꓓ ꓡ ꓞꓳ ꓐꓴ ꓠꓬ ꓥ꓾ ꓬꓴ-ꓓ ꓡ ꓞꓳ ꓐꓴ ꓠꓬ ꓑ ꓕꓲ ꓑ ꓕꓲ ꓗꓪ ꓦꓲ ꓗꓪ ꓕꓲ ꓔꓱꓹ ꓠꓬꓲ ꓔꓱꓹ ꓠꓬꓲ ꓔ꓿ ꓬꓲ ꓒꓽ ꓬꓲ ꓟ ꓔꓯ ꓠ ꓠꓬꓲ ꓡ ꓙꓳ꓿ ꓕꓲ ꓟ ꓟꓬ ꓢꓶ ꓠꓬꓲ ꓟꓳꓻ ꓡ ꓟ ꓠꓴ ꓮ ꓐꓲ ꓟꓽ ꓥ ꓫꓬ꓿ ꓥ ꓠꓴ ꓮ ꓐꓲ ꓟꓽ ꓥꓳ꓾ ꓥ ꓮ ꓐꓲ ꓥꓳ ꓥ ꓢꓷꓸ꓿ ꓥ ꓬꓲ ꓔꓯ ꓦꓵꓻ ꓕꓯ ꓡꓰ ꓟꓬ ꓔꓶ ꓟ ꓥ ꓢꓷꓸ꓿ ꓬꓲ ꓠꓲ ꓖꓶ ꓔꓯ ꓠꓬꓲ ꓟꓳꓻ ꓡ ꓝꓲ ꓢꓴ ꓟ ꓠꓬ ꓥ ꓟꓽ ꓢꓷꓸ꓿ ꓮ ꓡꓲ ꓟ ꓬꓲ ꓟꓽ ꓢꓷꓸ ꓐꓯꓳ꓿ ꓮ ꓡꓲ ꓮ ꓫꓵ ꓑꓶꓸ ꓓꓴ ꓟꓽ ꓢꓷꓸ ꓐꓯˍ꓿ ꓬꓲ ꓒꓽ ꓬꓲ ꓟꓽ ꓢꓷꓸꓳ꓿ ꓢꓷꓸ ꓖꓶ ꓠꓲ ꓬꓴ-ꓓ ꓡ ꓞꓳ ꓐꓴ ꓔꓯ ꓙꓴ ꓠꓬꓲ ꓙꓲ-ꓢꓴ ꓢꓲ ꓤ ꓥꓳ ꓐꓯ ꓕꓽ ꓠꓽ ꓬꓲ ꓪꓽ ꓔꓯ ꓜꓲꓼ ꓓꓴ ꓦꓲ ꓗꓪ ꓚꓳ ꓖꓼ ꓓꓳ ꓩꓴ ꓡ ꓠ ꓔ ꓟ ꓑꓶꓸ ꓓꓴ ꓬꓲ ꓪꓽ ꓙꓴ ꓠꓬꓲ ꓧꓶꓸ ꓕꓯ ꓡꓰ ꓬꓴ-ꓓ ꓡ ꓞꓳ ꓐꓴ ꓡꓰ ꓐꓯ ꓞꓷꓹ ꓔ ꓠꓬꓲ ꓬꓲ ꓐꓹ ꓐ ꓟ ꓟ ꓐꓴ ꓠꓽ ꓕꓱ ꓡꓱ ꓐꓯ ꓫꓵꓽ ꓥ ꓙꓳ꓿ ꓖꓳ ꓟ ꓑꓶꓸ ꓓꓴ ꓬꓲ ꓪꓽ ꓡꓲ ꓙꓲ ꓚꓱꓹ꓾ ꓬꓲ ꓪꓽ ꓗꓳ ꓓꓵ ꓡꓲ ꓙꓲ ꓚꓱꓹ꓾ ꓢꓯꓼ ꓟꓬ ꓡꓲ ꓙꓲ ꓚꓱꓹ ꓢꓴ ꓡꓰ ꓬꓲ ꓪꓽ ꓔꓯ ꓟꓽ ꓣꓴ ꓡ ꓠꓽ ꓟ꓾ ꓟꓽ ꓖꓼ ꓓꓳ ꓗꓷ ꓡ ꓠꓽ ꓟ ꓐꓱ ꓬꓲ ꓪꓽ ꓕꓱ ꓡꓱ ꓬꓰ ꓓꓴꓽ ꓙ ꓠꓬꓲ ꓬꓲ ꓚꓳꓹ ꓚꓲ ꓛꓬ ꓗꓳ ꓓꓵ ꓡꓲ ꓠꓽ ꓟ ꓐꓱ ꓶ꓾ ꓢꓯꓼ ꓟꓬ ꓡꓲ ꓠꓽ ꓟ ꓐꓱ ꓶ꓾ ꓟꓲ ꓠꓯ ꓗꓪ ꓢꓯꓸ ꓔꓬ ꓕꓽ ꓬꓲ ꓚꓳꓹ ꓫꓬ ꓐꓷˍ ꓟ ꓬꓲ ꓠꓽ ꓔꓳꓸ ꓫꓵ ꓖꓶ ꓙꓳˍ ꓐꓷˍ꓿ ꓖꓳ ꓟ ꓑꓶꓸ ꓓꓴ ꓚꓲ ꓛꓬ ꓢꓯꓼ ꓟꓬ ꓡꓲ ꓬꓲ ꓠꓽ ꓟ ꓬꓲ ꓚꓱꓹ ꓠꓽ ꓠꓲ ꓬꓴ-ꓓ ꓣꓳ ꓖꓶ ꓢꓪꓸ ꓠ ꓔ ꓐꓷˍ ꓐꓯˍ ꓠꓯ꓾ ꓬꓴ-ꓓ ꓣꓳ ꓖꓶ ꓢꓪꓸ ꓠ ꓔ ꓥ꓿ ꓕꓲ ꓟ ꓥ ꓔ ꓔꓲ ꓬꓲ ꓔꓯ ꓔ ꓕꓽ ꓙꓳˍ꓾ ꓟꓽ ꓔ ꓕꓽ ꓙꓳˍ꓾ ꓕꓲ ꓟ ꓞꓳ ꓘꓴˍ ꓡꓯ꓾ ꓕꓲ ꓟ ꓞꓳ ꓤ ꓢꓰꓼ ꓢꓴˍ ꓡꓯ꓾ ꓕꓲ ꓟ ꓞꓳ ꓤ ꓟꓽ ꓙꓲ ꓢꓴ ꓡꓯ꓾ ꓕꓲ ꓣꓳ ꓟ ꓔꓯ ꓔ ꓕꓽ ꓥ ꓙꓳˍ꓾ ꓬꓲ ꓔꓯ ꓔ ꓖꓰ ꓕꓽ ꓡꓲ ꓙꓲ ꓚꓱꓹ ꓙꓳˍ꓿ ꓪꓴꓸ ꓟ ꓣꓳ ꓓꓴꓽ ꓙꓽ ꓠ ꓔ ꓐꓴˍ꓾ ꓣꓳ ꓢꓯꓸ ꓔꓬ ꓕꓯ ꓞꓳ ꓤ꓾ ꓣꓳ ꓛꓳꓽ ꓒꓯꓹ ꓛꓳꓽ ꓤ ꓟꓬ ꓫꓵꓽ ꓔꓳ ꓙꓳˍ꓿ ꓮꓽ ꓟꓬꓹ ꓫꓵꓽ ꓔꓯ ꓣꓳ ꓟꓳꓻ ꓣꓳ ꓔ ꓡꓯꓽ ꓘꓳ ꓪ ꓛꓳꓽ ꓒꓯꓹ ꓬꓲ ꓚꓪ ꓖꓳ ꓟ ꓗꓪ ꓣꓳ ꓓꓵꓽ ꓙꓽ ꓢꓲ ꓠꓬꓲ ꓕꓱ ꓕꓲ ꓣꓳ ꓟ ꓐꓲ ꓔ ꓕꓯ ꓠꓬꓲ ꓥ ꓐꓱ ꓶ ꓙꓲ ꓖꓴ ꓙꓳ ꓙꓲ ꓖꓴ ꓟꓽ ꓙꓳ ꓐꓯ ꓟ ꓔꓯ ꓣꓳ ꓢꓪꓸ ꓢꓲ ꓠꓬꓲ ꓣꓳ ꓐꓱ ꓶ ꓡꓲ ꓙꓲ ꓚꓱꓹ ꓣꓳ ꓖꓶ ꓧꓪ ꓠ ꓗꓹ ꓫꓬꓼ ꓐꓷ ꓙꓲˍ ꓟ ꓗꓪ ꓙꓲˍ ꓟ ꓚꓱꓼ ꓗꓪ ꓧꓪ ꓠ ꓗꓹ ꓐꓷ ꓐꓯ ꓓꓴ ꓟ ꓣꓳ ꓧꓪ ꓛꓲ ꓓꓴ ꓕꓲ ꓗꓪ ꓚꓬꓴ ꓙꓳ ꓥ ꓐꓯ ꓓꓴ ꓟ ꓝꓮꓲ ꓕꓲ ꓘꓶ ꓞꓳ ꓤ ꓔꓯ ꓙꓳˍ ꓟ ꓠꓬ ꓪ ꓕꓲ ꓪꓽ ꓡꓰ ꓐꓰ ꓗꓹ ꓡꓳ ꓐꓯˍ ꓟ ꓔꓯ ꓟꓳ ꓠꓬꓲ ꓘꓶꓽ ꓟ ꓮꓽ ꓢꓳ ꓠꓬ ꓞꓳ ꓤ ꓔꓯ ꓙꓳˍ ꓟ ꓗꓪ ꓐꓰ ꓡꓲ ꓙꓲ ꓚꓱꓹ ꓡꓲ ꓙꓲ ꓚꓱꓹ ꓫꓬꓹ ꓢꓴ ꓕꓲ ꓕꓲ ꓘꓶꓽ ꓠꓬꓲ ꓘꓶꓽ ꓕꓲ ꓘꓶꓽ ꓟ ꓠꓽ ꓠꓲ ꓞꓳ ꓤ ꓔꓯ ꓙꓳˍ ꓟ ꓠꓬ ꓪ ꓕꓲ ꓪꓽ ꓡꓰ ꓐꓰ ꓗꓹ ꓙꓳ꓿ ꓮꓸ ꓫꓵ ꓪ ꓗꓷ ꓡꓰ ꓐꓷˍ ꓐꓯ ꓟꓴ ꓫꓬꓹ ꓒ ꓦꓲ ꓕꓱ 27 ꓝꓲ ꓗꓪ ꓖꓶ ꓓꓲ ꓣꓳ ꓠꓬ ꓫꓵꓻ ꓮꓽ ꓟꓬꓹ ꓟꓶ ꓡꓰ ꓕꓯ ꓟ-ꓓꓲ-ꓬ ꓡ ꓞꓳ ꓔꓯ ꓢꓰꓼ ꓢꓲ ꓢꓰꓼ ꓧꓪꓸ ꓡꓰ ꓕꓯ ꓟ-ꓓꓲ-ꓬ ꓡ ꓞꓳ ꓐꓴ ꓡꓰ ꓖꓶ ꓡ ꓟ ꓡꓯꓼ ꓫꓴ ꓒꓴꓽ ꓤ ꓫꓵꓻ ꓤ ꓮꓽ ꓟꓬꓹ ꓟꓶ ꓡꓰ ꓕꓯ ꓬꓲꓻ ꓩꓴ ꓓꓶ ꓐꓴ ꓞꓶꓽ ꓕꓲ ꓘꓱꓹ ꓫꓬꓹ ꓙꓳ꓿ ꓮꓽ ꓠꓱ ꓪ ꓔꓲ ꓐꓴ ꓖꓪ ꓟ ꓮꓽ ꓠꓱ ꓟ ꓦꓬꓼ ꓠꓬꓲ ꓗꓪ ꓪ ꓔꓲ ꓐꓴ ꓖꓪ ꓟ ꓔꓲ ꓒ ꓐꓴ ꓖꓪ ꓟ ꓞꓳ ꓐꓴ ꓖꓪ ꓟ ꓬꓲꓻ ꓩꓴ ꓓꓶ ꓐꓯ ꓞꓶꓽ ꓕꓲ ꓘꓱꓹ ꓫꓵꓻ ꓕꓲ ꓟꓬ ꓪ ꓡꓰ ꓟ ꓗꓪ ꓐꓰ ꓬꓲꓻ ꓩꓴ ꓓꓶ ꓐꓯ ꓞꓶꓽ ꓕꓲ ꓘꓱꓹ ꓫꓬꓹ ꓙꓳ꓿ ꓬꓲꓻ ꓩꓴ ꓓꓶ ꓐꓯ ꓞꓶꓽ ꓕꓲ ꓘꓱꓹ ꓫꓬꓹ ꓢꓲ ꓠꓬꓲ ꓮꓽ ꓩꓲ ꓣ ꓡꓳ ꓒꓱ ꓗꓪ ꓫꓬꓹ ꓔ ꓡꓳ꓿ ꓬꓲ-ꓢꓷ-ꓡꓰ ꓐꓴ ꓠꓬ ꓬꓲꓻ ꓩꓴ ꓓꓶ ꓐꓱ ꓞꓶꓽ ꓖꓳ ꓟ ꓔꓯ ꓓꓳꓹ ꓟꓴ ꓟꓬꓽ ꓡꓰ ꓢꓲ ꓪꓴ-ꓢ ꓔꓯ ꓐꓰ ꓧꓹ ꓙꓰꓳ ꓕꓱ ꓕꓱ ꓡꓰ ꓐꓯˍ꓿ ꓬꓲꓻ ꓩꓴ ꓓꓶ ꓐꓯ ꓞꓶꓽ ꓖꓳ ꓟ ꓔꓯ ꓓꓳꓹ ꓟꓴ ꓟꓬꓽ ꓡꓰ ꓗꓹ ꓛꓲ ꓟꓬꓽ ꓡꓰ ꓮ ꓠ ꓥꓳ ꓟ ꓐꓯ ꓞꓶꓽ ꓕꓲ ꓫꓬꓼ ꓕꓯ ꓟꓽ ꓟꓳꓻ ꓠꓬꓲˍ ꓟ ꓮ ꓠꓯ ꓫꓵꓻ ꓐꓯ ꓞꓶꓽ ꓠꓽ ꓣꓳ ꓕꓯ ꓟꓽ ꓟꓳꓻ ꓠꓬꓲˍ ꓡꓯ ꓐꓯ ꓢꓲ ꓐꓯ ꓞꓶꓽ ꓟ ꓔꓯ ꓡꓰ ꓗꓹ ꓛꓲ ꓠꓬꓲ ꓜꓲ ꓠꓲ ꓟꓲ ꓓꓳꓽ ꓖꓶ ꓟꓬꓽ ꓡꓰ ꓠꓲ ꓬꓲ-ꓢꓷ-ꓡꓰ ꓐꓴ ꓠꓽ ꓪꓴ-ꓢ ꓔꓯ ꓧꓹ ꓙꓰ ꓙꓳ꓿ ꓪꓽ ꓕꓲ ꓪꓳꓽ ꓐꓯ ꓓꓴ ꓟ ꓗꓹ ꓫꓵ꓾ ꓪꓽ ꓕꓲ ꓪꓳꓽ ꓡꓰ ꓐꓰ ꓗꓷ ꓬꓰ꓿ ꓗꓹ ꓛꓲ ꓓꓴ ꓢꓳꓸ ꓔ ꓠꓹ ꓟ꓾ ꓗꓹ ꓛꓲ ꓓꓴ ꓢꓳꓸ ꓔ ꓫꓵꓻ ꓐꓯ ꓞꓲ ꓥ꓾ ꓫꓵꓻ ꓗꓪ ꓚꓬꓴ ꓫꓬ ꓦ ꓬꓲ ꓩꓴ ꓓꓶ ꓐꓯ ꓞꓲ ꓥꓪ ꓮ ꓠꓯ ꓮ ꓠꓬꓲ ꓙꓵꓻ ꓫꓵ ꓐꓯ ꓢꓲ ꓠꓲ ꓘꓶꓽ ꓘꓹ ꓗꓷ ꓗꓹ ꓛꓲ ꓗꓷ ꓟꓲ ꓓꓳꓽ ꓖꓶ ꓗꓷ ꓕꓽ ꓠꓽ ꓪꓴ-ꓢ ꓔꓯ ꓚꓬꓴ ꓞꓰꓻ ꓡꓰ ꓟ ꓑꓶꓸ ꓓꓴ ꓬꓲ-ꓢꓷ-ꓡꓰ ꓐꓴ ꓠꓽ ꓪꓴ-ꓢ ꓔꓯ ꓧꓹ ꓙꓰ ꓓꓴ ꓢꓲ ꓗꓷ ꓡꓰ ꓙꓳ꓿ ꓠꓬꓲ ꓟꓲ ꓣꓳ ꓢꓳ ꓣꓴ ꓓꓴ ꓣꓳ ꓦꓲ ꓗꓪ ꓠꓴ ꓦꓲ ꓗꓪ ꓥ ꓦꓲ ꓗꓪ ꓪꓽ ꓕꓲ ꓪꓽ ꓡꓰ ꓐꓰ ꓒꓬꓱꓼ ꓡ ꓠꓴ ꓔꓳꓸ ꓫꓵ ꓒꓴ ꓫꓵꓻ ꓫꓵ ꓙꓳˍ ꓥ꓿ ꓪꓴ-ꓢ ꓙ ꓖꓪ ꓚꓳ ꓧꓹ ꓬꓲ ꓠꓹ ꓔꓳꓸ ꓫꓵ ꓪꓴꓸ ꓟ ꓔꓯ ꓡꓰ ꓠꓹ ꓐ ꓕꓲ ꓢꓳꓸ ꓢꓲ ꓠꓲ ꓒꓴ ꓕꓲ ꓘꓴ ꓟ ꓠꓯ ꓒꓴ ꓕꓲ ꓘꓴ ꓟ ꓒꓴ ꓕꓲ ꓘꓴ ꓟ ꓒꓴ ꓕꓲ ꓘꓴ ꓟ ꓐꓰ ꓢꓲ ꓠꓲ ꓪꓽ ꓘꓴ ꓬꓰ ꓡ ꓡꓰ ꓪꓴꓸ ꓟ ꓔꓯ ꓓꓴꓽ ꓙ ꓪꓴꓸ ꓟ ꓔꓯ ꓙ ꓟꓶ ꓠꓬꓲ ꓟ ꓐ ꓠꓽ ꓠꓴ ꓖꓶ ꓪꓽ ꓕꓲ ꓪꓽ ꓡꓰ ꓗꓷ ꓡ ꓥꓳ꓾ ꓥ ꓖꓶ ꓪꓽ ꓕꓲ ꓪꓽ ꓡꓰ ꓗꓷ ꓡ ꓥꓳ꓿ ꓪꓴ-ꓢ ꓔꓯ ꓠꓽ ꓗꓷ ꓠꓲ ꓢ ꓛꓬ ꓪꓴ-ꓢ ꓬꓲ ꓩꓴ ꓓꓶ ꓐꓯ ꓞꓲ ꓟ ꓬꓲ ꓩꓴ ꓓꓶ ꓐꓯ ꓞꓲ ꓟ ꓢꓲ ꓬꓲ ꓔꓯ ꓓꓳꓹ ꓟꓴ ꓟꓬꓽ ꓡꓰ ꓕꓯ ꓬꓲ-ꓢꓷ-ꓡꓰ ꓐꓴ ꓠꓽ ꓪꓴ-ꓢ ꓔꓯ ꓧꓹ ꓙꓳ ꓙꓳ꓿ ꓠꓬꓲ ꓟꓲ ꓣꓳ ꓧꓪꓸ ꓛꓲ ꓓꓴ ꓠꓽ ꓠꓲ ꓣꓳ ꓦꓲ ꓗꓪ ꓪꓴ-ꓢ ꓔꓯ ꓧꓹ ꓙꓰ ꓠ ꓔꓳꓸ ꓫꓵ ꓡꓯꓼ ꓫꓴ ꓓꓽ ꓟ ꓐꓳ ꓶ ꓓꓽ ꓟ ꓮ ꓡꓲ ꓕꓲ ꓫꓵꓽ ꓙꓳˍ꓾ ꓮ ꓡꓲ ꓕꓲ ꓫꓵꓽ ꓫꓬ ꓗꓷ ꓔ꓿ ꓣꓳ ꓠꓬ ꓬꓲ ꓩꓴ ꓓꓶ ꓐꓯ ꓞꓲ ꓔꓯ ꓓꓳꓹ ꓟꓴ ꓟꓬꓽ ꓡꓰ ꓢꓲ ꓬꓲ-ꓢꓷ-ꓡꓰ ꓐꓴ ꓪꓴ-ꓢ ꓔꓯ ꓧꓹ ꓙꓰ ꓪ ꓡꓰ ꓣꓳ ꓕꓽ ꓗꓷ ꓡꓰ ꓝꓲ꓿ ꓣꓳ ꓔꓯ ꓪꓴ-ꓢ ꓡꓰ ꓖꓶ ꓡ ꓟ ꓡꓯꓼ ꓫꓴ ꓮ ꓡꓲ ꓣꓳ ꓫꓵꓽ ꓙꓳˍ ꓐꓯˍ ꓟꓲ꓾ ꓮꓽ ꓟꓬꓹ ꓙꓳˍ ꓐꓯˍ ꓟꓲ꓾ ꓮ ꓔꓯ ꓙꓳˍ ꓐꓯˍ ꓟꓲ꓾ ꓖꓳ ꓟ ꓔꓯ ꓕꓽ ꓓꓳꓹ ꓟꓴ ꓟꓬꓽ ꓡꓰ ꓝꓲ꓿ ꓖꓳ ꓟ ꓔꓯ ꓦ ꓡꓱ ꓕꓽ ꓦ ꓡꓱ ꓟꓬꓽ ꓡꓰ ꓝꓲ꓿ ꓖꓳ ꓟ ꓔꓯ ꓠꓲꓹ ꓟ ꓕꓽ ꓪꓴꓽ ꓟꓬꓽ ꓡꓰ ꓝꓲ꓿ ꓖꓳ ꓟ ꓔꓯ ꓕꓽ ꓗꓹ ꓛꓲ ꓟꓬꓽ ꓡꓰ ꓝꓲ꓿ ꓗꓹ ꓛꓲ ꓟꓬꓽ ꓡꓰ ꓠꓬ ꓣꓳ ꓔꓯ ꓪꓴꓸ ꓟ ꓗꓪ ꓚꓴꓸ ꓜꓽ ꓠꓬꓲ ꓡ ꓥꓳ꓾ ꓪꓴꓸ ꓕꓲ ꓪꓽ ꓡꓰ ꓐꓰ ꓗꓷ ꓡꓰ ꓡ ꓥꓳ꓿ ꓖꓳ ꓟ ꓑꓶꓸ ꓓꓴ ꓪꓴꓸ ꓕꓲ ꓪꓽ ꓡꓰ ꓐꓰ ꓣꓳ ꓪꓴ-ꓢ ꓔꓯ ꓧꓹ ꓙꓰ ꓗꓪ ꓛꓲ ꓟꓽ ꓗꓷ ꓡꓰ ꓠꓹ ꓟ ꓣꓳ ꓗꓹ ꓛꓲ ꓓꓴ ꓣꓳ ꓐꓳ ꓶ ꓣꓳ ꓙꓳ ꓫꓵ ꓮ ꓡꓲ ꓡꓳ ꓫꓵ ꓗꓪ ꓐꓰ ꓐꓰ ꓟꓲ ꓣꓳ ꓢꓷꓸ ꓫꓵ ꓣꓳ ꓓꓻ ꓫꓵ ꓮ ꓡꓲ ꓗꓪ ꓐꓰ ꓟꓲ ꓪꓴꓸ ꓕꓲ ꓪꓽ ꓡꓰ ꓐꓰ ꓟꓽ ꓗꓷ ꓡꓰ ꓠꓹ ꓟ ꓣꓳ ꓜꓽ ꓟꓳ ꓡꓯ꓿ ꓣꓳ ꓠꓽ ꓮ ꓡꓲ ꓗꓷ ꓡꓰ ꓡꓰ ꓮ ꓡꓲ ꓮ ꓫꓵ ꓔ ꓡꓰ ꓮ ꓡꓲ ꓔ ꓡꓰ ꓮ ꓠꓬꓲ ꓙꓳ ꓡꓰ ꓣꓳ ꓐꓹ ꓐ ꓪꓴ-ꓢ ꓔꓯ ꓡꓰ ꓠꓽ ꓐ ꓕꓲ ꓗꓷ ꓔ ꓡꓯ꓿ ꓖꓳ ꓡꓱ ꓗꓷ ꓔ ꓠꓬ ꓠꓴ ꓔꓯ ꓮ ꓫꓵ ꓙꓳ ꓐꓯ ꓟꓲ ꓥ ꓔꓯ ꓮ ꓫꓵ ꓙꓳ ꓐꓯ ꓟꓲ ꓮ ꓠꓬꓲ ꓒꓴ ꓫꓵ ꓙꓳ ꓐꓯ ꓟꓲ ꓫꓵ ꓐꓯ ꓞꓲ ꓫꓬ ꓐꓯ ꓟꓲ ꓒꓴ ꓐꓯ ꓞꓲ ꓫꓬ ꓐꓯ ꓟꓲ ꓥ ꓣꓳ ꓠꓬ ꓪꓴ-ꓢ ꓔꓯ ꓟꓲ ꓡꓲ ꓢꓴ ꓕꓽ ꓗꓷ ꓡꓰ ꓝꓲ ꓐꓯ ꓓꓴ ꓟ ꓕꓲ ꓗꓪ ꓚꓳ ꓢꓷ ꓪ ꓓꓻ ꓡꓳ꓿ ꓬꓲ ꓪꓽ ꓠꓬ ꓬꓲ-ꓢꓷ-ꓡꓰ ꓐꓴ ꓠꓬ ꓪꓴ-ꓢ ꓔꓯ ꓧꓹ ꓙꓰ ꓢꓲ ꓠꓬꓲ ꓖꓶ ꓓꓲ ꓣꓳ ꓐꓴ ꓕꓲ ꓦꓲ ꓟꓲ ꓖꓶ ꓓꓲ ꓣꓳ ꓐꓴ ꓕꓲ ꓦꓲ ꓔꓯ ꓟꓲ ꓪꓽ ꓕꓲ ꓪꓳ ꓒꓬꓱꓼ ꓡꓺꓳ ꓐꓱ ꓫꓵ ꓪꓽ ꓡꓰ ꓐꓰ ꓗꓷ ꓡꓰ ꓟ ꓑꓶꓸ ꓓꓴ ꓬꓲ ꓪꓽ ꓖꓶ ꓠꓲ ꓪꓽ ꓪꓽ ꓪꓴ ꓡꓰꓳ꓿ ꓬꓲ ꓪꓽ ꓪꓽ ꓪꓴ ꓡꓰꓳ ꓐꓱ ꓫꓬ ꓠꓯ ꓖꓳ ꓟ ꓑꓶꓸ ꓓꓴ ꓣꓳ ꓠꓬ ꓪꓽ ꓗꓪ ꓟꓽ ꓪꓴꓻ ꓡꓰ ꓠꓹ ꓟ ꓣꓳ ꓢꓯꓸ ꓔꓬ ꓢꓲ ꓠꓬꓲ ꓢꓯꓸ ꓔꓬ ꓟ ꓦꓬꓼ ꓠꓬꓲ ꓗꓪ ꓠꓬ ꓮ ꓡꓲ ꓡꓳ ꓫꓵꓽ ꓦꓬꓼ ꓠꓬꓲ ꓔꓳꓹ ꓜꓳꓽ ꓐꓯˍ ꓟꓲ꓾ ꓫꓸ ꓟ ꓦꓬꓼ ꓠꓬꓲ ꓔꓳꓹ ꓜꓳꓽ ꓐꓯˍ ꓟꓲ꓾ ꓢ ꓟ ꓦꓬꓼ ꓠꓬꓲ ꓔꓳꓹ ꓜꓳꓽ ꓐꓯˍ ꓟꓲ ꓣꓳ ꓠꓬ ꓪꓴ-ꓢ ꓔꓯ ꓡꓰ ꓠꓬꓲ ꓔ ꓡꓯ꓿ ꓖꓳ ꓕꓯ ꓠꓬ ꓪꓽ ꓗꓪ ꓟꓽ ꓓꓴ ꓡꓰ ꓖꓶ ꓓꓲ ꓣꓳ ꓓꓴꓽ ꓬꓰˍ ꓟ ꓡꓰ ꓐꓰ ꓣꓳ ꓕꓱ ꓡꓱ ꓕꓽ ꓗꓷ ꓡꓰ ꓝꓲ꓿ ꓝꓮꓲ ꓕꓲ ꓣꓳ ꓢꓳ-ꓡꓳ 1 ꓢ-ꓟꓴ-ꓬꓲ ꓕꓳ 18 ꓕꓱ 21 ꓝꓲ ꓢꓳ-ꓡꓳ ꓠꓬ ꓟꓲ-ꓘꓷ-ꓡꓲ ꓔꓯ ꓓ-ꓪꓴ ꓐꓱ ꓶ ꓪ ꓕꓲ ꓪꓳ ꓡꓰ ꓐꓰ ꓒꓬꓱꓼ ꓡ ꓝꓲ ꓢꓲ ꓩꓲ-ꓡꓲ-ꓫꓲ ꓡ ꓞꓳ ꓡꓯꓼ ꓒꓯꓹ ꓗꓪ ꓬꓲ ꓔꓯ ꓟꓶꓽ ꓬꓰ ꓝꓲ ꓠꓲꓹ ꓫꓵˍ ꓠꓬꓲ ꓬꓲ ꓔꓯ ꓠꓬꓲꓽ ꓧꓪꓹ ꓕꓲ ꓧꓪꓹ ꓠꓴ ꓠꓬ ꓥꓪ ꓟꓯꓸ ꓪꓴꓻ ꓒꓬꓱꓼ ꓡ ꓥꓴ ꓐꓯ ꓖꓶˍ ꓡꓳ꓿ ꓢꓳ-ꓡꓳ ꓮꓸ ꓟꓲ ꓟꓲ-ꓘꓷ-ꓡꓲ ꓢꓳ-ꓡꓳ ꓮꓸ ꓟꓲ ꓠꓬ ꓓ-ꓪꓴ ꓔꓯ ꓠꓲꓹ ꓠꓴ ꓙꓳ꓿ ꓓ-ꓪꓴ ꓔꓯ ꓠꓲꓹ ꓠꓴ ꓟ ꓑꓶꓸ ꓓꓴ ꓢꓳ-ꓡꓳ ꓖꓶ ꓢꓷꓸ ꓡꓰ ꓕꓯ ꓳ ꓕꓲ ꓟ ꓠꓽ ꓩꓲ-ꓡꓲ-ꓫꓲ ꓡ ꓞꓳ ꓡꓯꓼ ꓒꓯꓹ ꓗꓪ ꓟꓶ ꓠꓹ ꓟ ꓩꓲ-ꓡꓲ-ꓫꓲ ꓔꓯ ꓣꓳ ꓟꓯꓼ ꓓꓶꓽ ꓙ ꓠꓹ ꓟ ꓬꓲ ꓔꓯ ꓠꓬ ꓣꓳ ꓟꓯꓸ ꓪꓴꓻ ꓒꓬꓱꓼ ꓡ ꓝꓲ ꓡꓯ ꓐꓯ ꓢꓲ ꓠꓲ ꓬꓲ ꓚꓳ ꓑꓸ ꓪꓴ ꓔꓯ ꓖꓶ ꓢꓳ-ꓡꓳ ꓚꓳ ꓑꓸ ꓪꓴ ꓔꓯ ꓖꓶ ꓢꓳ-ꓡꓳ ꓟꓯꓼ ꓤ ꓔꓯ ꓖꓶ ꓓ-ꓪꓴ ꓔꓯ ꓕꓱ ꓙ ꓥ꓾ ꓓ-ꓪꓴ ꓔꓯ ꓥ ꓟꓯꓸ ꓪꓴ ꓬꓰ ꓡ ꓠꓹ ꓟ ꓥ ꓔꓯ ꓕꓱ ꓙ ꓥ꓾ ꓥ ꓟꓲ ꓔꓯ ꓠꓴ ꓡ ꓠꓹ ꓟ ꓬꓰ ꓙ ꓥ꓿ ꓬꓲ ꓔꓯ ꓠꓽ ꓠꓲ ꓩꓲ-ꓡꓲ-ꓫꓲ ꓡ ꓞꓳ ꓔꓯ ꓓꓶꓽ ꓝꓲ ꓓꓴ꓾ ꓩꓲ-ꓡꓲ-ꓫꓲ ꓡ ꓞꓳ ꓡꓯꓼ ꓒꓯꓹ ꓗꓪ ꓟꓶ ꓝꓲ ꓓꓴ ꓥꓳ ꓐꓯ ꓢꓲ ꓠꓲ ꓬꓲ ꓮꓸ ꓟꓲ ꓠꓬ ꓓ-ꓪꓴ ꓔꓯ ꓪꓺ ꓕꓲ ꓪꓺ ꓒꓬꓱꓼ ꓡ ꓟ ꓡꓰ ꓐꓰ ꓓ-ꓪꓴ ꓐꓱ ꓶ ꓕꓱ ꓡꓱ ꓒꓬꓱꓼ ꓡ ꓝꓲ ꓠꓹ ꓟ ꓢꓳ-ꓡꓳ ꓖꓶ ꓕꓱ ꓡꓱ ꓢꓪ ꓔ ꓐꓷ꓿ ꓣꓳ ꓠꓬ ꓕꓱ ꓡꓱ ꓕꓽ ꓗꓷ ꓡꓰ ꓝꓲ ꓣꓳ ꓟꓲ ꓮ ꓡꓲ ꓫꓵ ꓕꓲ ꓣꓳ ꓐꓯˍ ꓟꓲ ꓣꓳ ꓜꓽ ꓮ ꓡꓲ ꓫꓵ ꓕꓲ ꓣꓳ ꓐꓯˍ ꓟꓲ ꓟꓽ ꓙꓲˍ ꓟ ꓗꓪ ꓔ ꓙꓰ ꓢꓴ ꓟꓽ ꓧꓹ ꓟ ꓗꓪ ꓪꓺ ꓕꓲ ꓪꓺ ꓡꓰ ꓐꓰ ꓣꓳ ꓪꓴꓸ ꓡꓰ ꓕꓽ ꓗꓷ ꓡꓰ ꓝꓲ ꓣꓳ ꓠꓬ ꓢꓯꓸ ꓔꓬ ꓕꓯ ꓪꓺ ꓕꓲ ꓪꓺ ꓡꓰ ꓐꓯˍ ꓟꓽ ꓢꓪ꓿ ꓢꓯꓸ ꓔꓬ ꓕꓯ ꓠꓬ ꓠꓲꓹ ꓠꓵ ꓢꓴ ꓕꓲ ꓠꓲꓹ ꓕꓲ ꓪꓺ ꓫꓵꓻ ꓗꓪ ꓛꓲ ꓕꓲ ꓠꓲꓹ ꓕꓲ ꓪꓺꓼ ꓠꓲꓹ ꓠꓵ ꓡꓯꓽ ꓘꓳ꓾ ꓕꓲ ꓠꓲꓹ ꓕꓲ ꓪꓺꓼ ꓟ ꓠꓲꓹ ꓟ ꓣꓳ ꓠꓯꓸꓼ ꓗꓪ ꓙꓳ ꓝꓲ꓿ ꓬꓲ ꓔꓯ ꓖꓳꓼ ꓠꓲꓹ ꓗꓪ ꓐꓰ ꓪꓺꓼ ꓕꓲ ꓪꓺꓼ ꓡꓰ ꓐꓰ ꓢꓪꓸ ꓔ ꓢꓲ ꓟꓽ ꓙꓲˍ ꓟ ꓗꓪ ꓟꓶ ꓠꓹ ꓟ ꓕꓱ ꓡꓱ ꓫꓵꓽ ꓪꓺꓼ ꓕꓲ ꓪꓺꓼ ꓡꓰ ꓐꓰ ꓕꓽ ꓗꓷ ꓡꓰ ꓝꓲ꓿ ꓕꓱ ꓗꓪ ꓢꓳ-ꓡꓳ ꓬꓲ ꓟꓲꓽ ꓔꓯ ꓕꓱ ꓡꓱ ꓓ-ꓪꓴ ꓔꓯ ꓖꓶ ꓠꓲꓹ ꓫꓵˍ ꓟ ꓪꓺꓼ ꓕꓲ ꓪꓺꓼ ꓡꓰ ꓐꓰ ꓗꓷ ꓡꓰ ꓙꓳ꓿ ꓮ ꓠꓱ ꓟ ꓡ ꓞꓳ ꓠꓬꓲꓽ ꓣꓳ ꓖꓶ ꓓꓰ ꓣꓳ ꓢꓳ-ꓡꓳ ꓚꓲ ꓛꓬ ꓡꓲ ꓙꓲ ꓚꓱꓹ ꓫꓬꓼ ꓢꓴ ꓒꓲ-ꓕꓱ ꓟꓬ ꓔꓶ ꓬꓲ ꓐꓹ ꓐ ꓟꓹ ꓟ ꓐꓴ ꓕꓱ ꓡꓱ ꓙꓳˍ꓿ ꓠꓬꓲꓸ ꓟꓲ ꓣꓳ ꓦꓬꓼ ꓠꓬꓲ ꓡꓰ ꓣꓳ ꓔꓯ ꓡꓰ ꓮ ꓡꓲ ꓐꓯ ꓔ ꓐꓷˍ꓿ ꓡꓴꓽ ꓘꓹ ꓕꓳ ꓶ 21 ꓕꓱ꓾ ꓡꓴꓽ ꓘꓹ ꓕꓳ ꓶ 21 ꓕꓱ 34꓾ ꓡꓴꓽ ꓘꓹ ꓕꓳ ꓶ 21 ꓕꓱ 34 ꓝꓲ ꓗꓪ ꓝꓮꓲ ꓬꓲ ꓡꓰ ꓬꓲ ꓪꓽ ꓔꓯ ꓠꓴ ꓪꓽ ꓠꓬ ꓜꓽ ꓓꓴ ꓗꓪ ꓟ ꓐꓰ ꓙꓲ ꓒꓶꓽ ꓬꓯꓼ ꓟ ꓐꓰ ꓕꓱ ꓕꓲ ꓜꓶꓽ ꓟ ꓙꓽ ꓫꓸ ꓓꓴ ꓡꓰ ꓠꓴ ꓪꓽ ꓠꓲꓹ ꓟ ꓔꓯ ꓪꓴꓽ ꓧꓶ ꓡꓰ ꓝꓲ ꓢꓲ ꓠꓬꓲ ꓦꓬꓼ ꓠꓬꓲ ꓖꓳ ꓟ ꓠꓬ ꓠꓴ ꓪꓽ ꓐꓱ ꓶ ꓞꓽ ꓐꓰ ꓪꓺ ꓕꓲ ꓪꓽ ꓡꓰ ꓐꓰ ꓟꓽ ꓗꓷ ꓡꓰ ꓠꓽ ꓟ ꓜꓽ ꓟꓳ꓿ ꓕꓯ ꓠꓬꓲꓸ ꓟꓲ ꓣꓳ ꓔꓯ ꓣꓳ ꓔꓯ ꓠꓬ ꓪꓺ ꓕꓲ ꓪꓽ ꓡꓰ ꓐꓰ ꓠꓽ ꓜꓽ ꓓꓴ ꓗꓪ ꓟ ꓜꓽ ꓓꓴ ꓓꓳ ꓓꓴ ꓙꓲ ꓒꓶꓽ ꓥ ꓠꓬ ꓙꓽ ꓫꓸ ꓓꓴ ꓓꓵꓽ ꓙꓽ ꓪꓴꓽ ꓧꓶ ꓓꓴ ꓠꓲꓹ ꓟ ꓫꓸ ꓓꓴ ꓠꓻ ꓓꓵꓽ ꓠꓻ ꓧꓶ ꓑꓶꓸ ꓓꓴ ꓥ ꓠꓬ ꓒꓴ ꓫꓵ ꓟꓽ ꓡꓳꓽ ꓟ ꓑꓶꓸ ꓓꓴ ꓥ ꓠꓬ ꓐꓯ ꓖꓴ ꓟꓽ ꓓ ꓟꓲ ꓠꓯ ꓕꓱ ꓟ ꓙꓽ ꓫꓸ ꓓꓴ ꓡꓳꓹ ꓬꓰ ꓟ ꓦꓬꓼ ꓠꓬꓲ ꓛꓲ ꓟ ꓑꓶꓸ ꓓꓴ ꓙꓽ ꓫꓸ ꓓꓴ ꓬꓲ ꓫꓵꓽ ꓬꓲ ꓙꓵꓽ ꓮꓽ ꓟꓯꓹ ꓗꓪ ꓐꓰ ꓠꓴ ꓪꓽ ꓔꓯ ꓪꓺ ꓕꓲ ꓪꓽ ꓡꓰ ꓐꓰ ꓕꓽ ꓗꓷ ꓡꓰ ꓝꓲ꓿ ꓠꓴ ꓪꓽ ꓧꓪꓸ ꓛꓲ ꓩꓴ ꓠꓬꓹ ꓪꓺ ꓕꓲ ꓪꓽ ꓡꓰ ꓐꓰ ꓕꓽ ꓗꓷ ꓡꓰ ꓝꓲ꓿ ꓧꓪꓸ ꓛꓲ ꓢꓲ ꓪꓽ ꓘꓴ ꓢꓲ ꓒꓽ ꓠꓬꓲ ꓛꓲ ꓡꓺꓳ꓿ ꓠꓴ ꓪꓽ ꓕꓱ ꓡꓱ ꓙꓽ ꓫꓸ ꓓꓴ ꓗꓪ ꓠꓲꓹ ꓟ ꓫꓸ ꓔꓬ ꓢꓲ ꓠꓬꓲ ꓜꓽ ꓠꓬꓲ ꓓꓳ ꓠꓬꓲ ꓗꓹ ꓛꓲ ꓛꓲ ꓐꓰ ꓠꓬꓲ ꓠꓴ ꓪꓽ ꓠꓲꓹ ꓫꓸ ꓟ ꓔꓯ ꓓꓰꓽ ꓬꓲ ꓔꓬ ꓕꓲ ꓑꓹ ꓟ ꓗꓪ ꓗꓹ ꓛꓲ ꓛꓲ ꓐꓰ ꓠꓬꓲ ꓠꓴ ꓪꓽ ꓦꓬꓼ ꓠꓬꓲ ꓗꓳꓸ ꓔꓬ ꓟ ꓗꓪ ꓢꓲ ꓒꓽ ꓬꓰ-ꓢꓴ ꓞꓼ ꓐꓰ ꓡ ꓕꓽ ꓠꓽ ꓠꓴ ꓪꓽ ꓐꓱ ꓠꓽ ꓪꓺ ꓕꓲ ꓪꓽ ꓡꓰ ꓐꓰ ꓗꓷ ꓡꓰꓳ꓿ ꓖꓳ ꓗꓪ ꓞꓰꓻ ꓓꓴ ꓡꓰꓳ꓿ ꓪ ꓠꓽ ꓪ ꓗꓪ ꓞꓰꓻ ꓓꓴ ꓡꓰ ꓢꓲ ꓠꓽ ꓮ ꓟꓲ ꓟꓽ ꓡꓲ ꓙꓰ ꓡ꓿ ꓡꓲ ꓙꓰ ꓠꓽ ꓟ ꓫꓸ ꓪꓽ ꓗꓪ ꓞꓰꓻ ꓓꓴ ꓠꓽ ꓫꓵꓻ ꓠꓹ ꓟ ꓢꓲ ꓪꓽ ꓕꓴ ꓔ ꓫꓵꓽ ꓥꓳ ꓡꓰ ꓬꓲ ꓡꓯꓼ ꓗꓴ ꓪ ꓖꓶ ꓫꓵꓻ ꓠꓹ ꓟ ꓢꓲ ꓕꓴ ꓔ ꓫꓵꓽ꓾ ꓡ ꓟ ꓪ ꓖꓶ ꓫꓵꓻ ꓠꓹ ꓟ ꓢꓲ ꓕꓴ ꓔ꓾ ꓦꓯꓸ ꓐꓲ ꓪ ꓖꓶ ꓫꓵꓻ ꓠꓹ ꓟ ꓕꓴ ꓔ꓾ ꓠꓬꓹ ꓪ ꓖꓶ ꓫꓵꓻ ꓠꓹ ꓟ ꓕꓴ ꓔ꓿ ꓖꓳ ꓟ ꓑꓶꓸ ꓓꓴ ꓪ ꓕꓲ ꓟ ꓗꓪ ꓕꓲ ꓓꓴ ꓕꓽ ꓠꓽ ꓠꓲ ꓡꓲ ꓙꓰ ꓠꓹ ꓟ ꓠꓽ ꓮꓸ ꓓꓲꓽ ꓫꓸ ꓥ꓿ ꓪ ꓐꓯ ꓠꓴ ꓟ ꓠꓽ ꓙꓲ ꓣꓳ ꓓꓴ ꓥ꓾ ꓙꓲ ꓣꓳ ꓓꓴ ꓚꓱꓹ ꓥ꓾ ꓞꓳ ꓤ ꓡꓲ ꓙꓰ ꓚꓱꓹ ꓟ ꓥ꓾ ꓞꓳ ꓤ ꓫꓵꓻ ꓓꓴ ꓚꓱꓹ ꓥ꓿ ꓪ ꓐꓯ ꓓꓴ ꓕꓲ ꓟ ꓠꓽ ꓠꓲ ꓖꓳ ꓟ ꓑꓶꓸ ꓓꓴ ꓢ-ꓓꓯ ꓪ ꓗꓪ ꓣꓳ ꓟꓽ ꓓꓴ ꓡꓰ ꓠꓹ ꓟ ꓣꓳ ꓢꓯꓸ ꓔꓬ ꓕꓯ ꓜꓽ ꓓꓴ ꓗꓪ ꓟ ꓗꓪ ꓐꓰ ꓙꓲ ꓒꓶꓽ ꓓꓳꓽˍ ꓟ ꓗꓪ ꓐꓰ ꓙꓲ ꓒꓶꓽ ꓬꓲꓼ ꓠꓬꓲ ꓬꓰˍ ꓟ ꓗꓪ ꓐꓰ ꓕꓱ ꓕꓲ ꓜꓶꓻ ꓟ ꓙꓽ ꓫꓸ ꓓꓴ ꓥ ꓮ ꓡꓲ ꓢꓲ ꓢꓴ ꓮ ꓡꓲ ꓠꓬꓹ ꓙꓲ ꓡ꓾ ꓮ ꓡꓲ ꓢꓲ ꓢꓴ ꓮ ꓡꓲ ꓞꓳ ꓐꓳ ꓗ ꓡ꓾ ꓮ ꓡꓲ ꓢꓲ ꓢꓴ ꓮ ꓡꓲ ꓒꓴ ꓕꓲ ꓠꓬꓲ ꓪ ꓡ꓾ ꓢꓴ ꓮ ꓡꓲ ꓟꓳꓻ ꓓꓳ ꓕꓲ ꓠꓬꓲ ꓗꓸ ꓪ ꓡ꓾ ꓦꓲ ꓟ ꓕꓲ ꓠꓬꓲ ꓚ ꓪ ꓡ꓿ ꓙꓽ ꓫꓸ ꓠꓲ ꓕꓲ ꓠꓬꓲ ꓕꓲ ꓠꓬꓲ ꓧꓪ ꓪꓴꓽ ꓧꓶ ꓠꓽ ꓖꓴ ꓡꓰ ꓟꓽ ꓙꓳ꓿ ꓙꓽ ꓫꓸ ꓠꓲ ꓒꓴ ꓫꓵ ꓔꓯ ꓡꓰ ꓧꓪ ꓕꓱ ꓕꓲ ꓜꓶꓻ ꓟ ꓕꓲ ꓕꓶꓻ ꓤ ꓐꓬ ꓡꓰ ꓓꓴ ꓔꓯ ꓡꓰ ꓣꓳ ꓠꓬ ꓟꓲ ꓠꓯ ꓗꓪ ꓙꓳˍ ꓟ ꓐꓬ ꓡꓰ ꓓꓴ ꓚꓱꓹ ꓔꓯ ꓡꓰ ꓧꓪ ꓔꓬ ꓕꓲ ꓑ ꓗꓪ ꓪꓴ-ꓢ ꓔꓯ ꓫꓱꓸ ꓖꓶ ꓓꓴ ꓕꓱ ꓟ ꓬꓲ ꓙꓲ ꓔꓯ ꓛꓬ ꓦꓲ ꓢꓲ ꓠꓬꓲ ꓚꓲ ꓛꓬ ꓠꓲꓹ ꓫꓵˍ ꓟ ꓓꓰꓽ ꓢꓯꓼ ꓕꓴ ꓔꓯ ꓥ ꓒꓴ ꓧꓪ ꓠꓬ ꓥ ꓟꓲ ꓬꓲ ꓠꓬ ꓥ ꓟꓲ ꓬꓲ ꓠꓬ ꓠꓲ ꓥ ꓧꓶꓸ ꓠꓲ ꓪꓽ ꓘꓴ ꓠꓬ ꓡ ꓟꓽ ꓘꓴ ꓕꓱ ꓡꓱ ꓟꓲ ꓔꓯ ꓢꓲ ꓓꓰꓽ ꓚꓲ ꓛꓬ ꓐꓱ ꓖꓶ ꓕꓲ ꓬꓰ ꓕꓽ ꓕꓲ ꓟ ꓠꓽ ꓦ ꓕꓲ ꓒꓳꓹ ꓗꓪ ꓪꓺ ꓕꓲ ꓙꓱꓽ ꓡꓰ ꓕꓲ ꓪꓺ ꓡꓰ ꓗꓷ ꓡꓰꓳ꓿ ꓪꓴ-ꓢ ꓔꓯ ꓠꓽ ꓠꓹ ꓟ ꓠꓬꓲ ꓗꓷ ꓡꓰꓳ꓿ ꓠꓴ ꓟꓲ ꓬꓰˍ ꓟ ꓠꓲ ꓠꓹ ꓐ ꓕꓲ ꓗꓷ ꓬꓰꓳ꓿ ꓠꓴ ꓖꓳ ꓡꓱ ꓢꓯꓼ ꓕꓴ ꓔꓬ ꓕꓲ ꓑ ꓟ ꓖꓳ ꓡꓱ ꓬꓰ ꓔꓬ ꓕꓲ ꓑ ꓟ ꓢꓲ ꓒꓽ ꓬꓰ-ꓢꓴ ꓝꓮꓲ ꓐꓯ ꓛꓲ ꓡ ꓕꓽ ꓡꓰ ꓗꓷ ꓡꓰꓳ꓿ ꓞꓰꓻ ꓦꓲ ꓡꓳ ꓟ ꓪꓴ-ꓢ ꓔꓯ ꓟꓲ ꓡꓲ ꓪꓯꓼ ꓗꓷ ꓥꓳ ꓢꓯꓸ ꓖꓯ꓾ ꓚꓲ ꓛꓬ ꓟꓲ ꓟ ꓓꓰ ꓗꓷ ꓥꓳ ꓢꓯꓸ ꓖꓯ꓾ ꓪꓴ-ꓢ ꓔꓯ ꓙꓲ ꓖꓴ ꓟ ꓐ ꓡ ꓥꓳ ꓢꓯꓸ ꓖꓯ꓿ ꓖꓳ ꓟ ꓑꓶꓸ ꓓꓴ ꓣꓳ ꓠꓬ ꓚꓲ ꓛꓬ ꓜꓽ ꓓꓴ ꓐꓱ ꓶˍ ꓡꓰ꓾ ꓚꓲ ꓛꓬ ꓙꓽ ꓫꓸ ꓓꓴ꓾ ꓚꓲ ꓛꓬ ꓜꓶꓻ ꓐꓱ ꓶˍ ꓡꓰ꓾ ꓣꓳ ꓜꓶꓻ ꓐꓱ ꓶˍ ꓡꓰ꓾ ꓣꓳ ꓠꓲꓹ ꓟ ꓔꓯ ꓪꓴꓽ ꓧꓶ ꓡꓰ ꓝꓲ ꓔꓬ ꓕꓯ ꓦꓬꓼ ꓠꓬꓲ ꓖꓳ ꓟ ꓞꓼ ꓐꓰ ꓢꓲ ꓒꓽ ꓡ ꓟ ꓦꓬꓼ ꓠꓬꓲ ꓞꓼ ꓐꓰ ꓛꓲ ꓡ ꓕꓯ ꓣꓳ ꓐꓱ ꓶ ꓠꓽ ꓙꓽ ꓫꓸ ꓓꓴ ꓗꓷ ꓡꓰꓳ꓿ ꓙꓽ ꓫꓸ ꓓꓴ ꓗꓷ ꓡꓰꓳ꓿ ꓪ ꓕꓲ ꓟ ꓠꓽ ꓮꓽ ꓘꓶꓸ ꓪꓴꓽˍ꓾ ꓪ ꓕꓲ ꓟ ꓪꓴꓽˍ ꓟ ꓗꓪ ꓣꓳ ꓟ ꓓꓴ ꓡꓰ ꓠꓹ ꓟ꓾ ꓪ ꓕꓲ ꓟ ꓗꓪ ꓐꓰ ꓡꓲꓹ ꓙꓰ ꓠꓹ ꓟ꓾ ꓪ ꓕꓲ ꓟ ꓫꓬꓼ ꓫꓵꓸ ꓚꓱꓹ ꓫꓵꓸ ꓓꓴ ꓖꓳ ꓟ ꓑꓶꓸ ꓓꓴ ꓕꓲ ꓟ ꓗꓪ ꓣꓳ ꓟ ꓓꓴ ꓙꓰ ꓠꓹ ꓟ ꓣꓳ ꓠꓬ ꓧꓪꓸ ꓛꓲ ꓢꓲ ꓠꓬꓲ ꓢꓯꓸ ꓔꓬ ꓢꓲ ꓠꓬꓲ ꓪꓴ-ꓢ ꓠꓲꓹ ꓡꓶꓽ ꓔꓯ ꓓꓽ ꓪꓴꓸ ꓧꓪ ꓡꓯ꓿ ꓮ ꓡꓲ ꓛꓲ ꓟꓲꓽ ꓬꓰ ꓮ ꓡꓲ ꓛꓲ ꓪꓴꓽ ꓧꓶˍ ꓐꓯˍ ꓟꓲ ꓣꓳ ꓪꓴ-ꓢ ꓔꓯ ꓓꓽ ꓪꓴꓸ ꓚꓬ ꓡꓯ꓿ ꓠꓸ ꓐ ꓠꓬꓲ ꓠꓬꓲ ꓠꓸ ꓐ ꓢ ꓠꓬꓲ ꓪꓴꓽ ꓙꓳ ꓒꓴ ꓫꓵ ꓕꓱ ꓡꓱ ꓚꓬ ꓡꓯ꓿ ꓪꓴꓸ ꓕꓽ ꓠꓬꓲ ꓪꓴ-ꓢ ꓠꓲ ꓣꓳ ꓔꓯ ꓳ ꓥ ꓳ ꓐꓯ ꓡ ꓥꓳ꓿ 17 ꓕꓱ 26 ꓝꓲ꓾ ꓡꓴꓽ ꓘꓹ ꓕꓳ ꓶ 17 ꓕꓱ 26 ꓝꓲ ꓗꓪ ꓕꓲ ꓧꓪꓹ ꓔꓱꓹ ꓠꓬꓲ ꓢꓲ ꓓꓴ ꓬꓰ ꓡꓯ꓿ 17 ꓕꓱ 26 ꓝꓲ꓾ ꓠꓴ ꓪꓽ ꓦꓬꓼ ꓠꓬꓲ ꓗꓪ ꓮ ꓡꓲ ꓥ ꓠꓬꓲ ꓡ ꓞꓳ ꓮ ꓐꓲ ꓦꓬꓼ ꓠꓬꓲ ꓗꓪ ꓟꓲ ꓖꓳ ꓡꓱ ꓗꓹ ꓥꓳ꓿ ꓠꓴ ꓪꓽ ꓦꓲ ꓡꓲ ꓗꓪ ꓓꓴꓽ ꓡꓰ ꓕꓲ ꓠꓬꓲ ꓗꓪ ꓛꓲ ꓬꓲ ꓪꓽ ꓠꓬ ꓜꓽ ꓠꓬꓲ ꓓꓳ ꓠꓬꓲ ꓜꓽ ꓟꓶ ꓘꓴ ꓠꓬꓲ ꓮꓸ ꓟꓲꓽ ꓩꓴ ꓠꓬꓲ ꓬꓰ ꓔꓬ ꓟ ꓗꓪ ꓐꓰ ꓟꓴꓽ ꓟꓶ ꓡ ꓢꓲ ꓬꓲ ꓪꓽ ꓮꓽ ꓙꓵ ꓔꓲꓹ ꓫꓵ ꓖꓴ ꓕꓱ ꓕꓱ ꓡꓱ ꓐꓯˍ ꓟ ꓚꓲ ꓛꓬ ꓐꓱ ꓶˍ ꓓꓰ ꓬꓲꓼ ꓤ ꓬꓲꓼ ꓓꓳ ꓢꓲ ꓠꓬꓲ ꓚꓲ ꓛꓬ ꓠꓲꓹ ꓫꓵˍ ꓟ ꓓꓰ ꓬꓲꓼ ꓤ ꓬꓲꓼ ꓓꓳ ꓔꓬ ꓕꓲ ꓑ ꓟ ꓪꓴ-ꓢ ꓞꓯꓼ ꓐꓯ ꓡ ꓔ ꓠꓽ ꓣꓳ ꓠꓽ ꓗꓷ ꓠꓲ ꓢ ꓞꓰꓻ ꓦꓲ ꓡ ꓥꓳ ꓙꓳ꓿ ꓮ ꓟꓶ ꓦꓬꓼ ꓠꓬꓲ ꓖꓶ ꓖꓳ ꓡꓱ ꓥꓳ꓿ ꓮ ꓠꓱ ꓠꓴ ꓪꓽ ꓦꓬꓼ ꓠꓬꓲ ꓕꓽ ꓖꓶ ꓟꓶ ꓟꓲ ꓟꓶ ꓡ ꓕꓽ ꓖꓶ ꓡꓰ ꓥꓳ ꓙꓳ꓿ ꓠꓴ ꓪꓽ ꓠꓲꓹ ꓦꓲ ꓫꓬ ꓡꓯ ꓟ ꓦꓲ ꓫꓬ ꓡꓯ ꓟ ꓟꓶ ꓦ ꓜꓰꓽ ꓡꓳ ꓙꓳ꓾ ꓟꓶ ꓦ ꓜꓰꓽ ꓡꓳ ꓙꓳ꓾ ꓠꓲꓹ ꓢ ꓡꓯ ꓠꓲꓹ ꓢ ꓦꓲ ꓫꓬ ꓙ ꓡꓯ ꓐꓯ ꓡꓰ ꓮ ꓑ ꓟꓳ ꓳ ꓠꓴ ꓮ ꓘꓶ ꓟꓶ ꓠꓴ ꓟꓶ ꓐ ꓟꓶ ꓦ ꓠꓹ ꓕꓯ ꓟ ꓜꓯꓼ ꓡ ꓡꓯ ꓕꓱ ꓟꓶ ꓦ ꓠꓹ ꓕꓯ ꓜꓯꓼ ꓡꓳ ꓫꓵ ꓟꓳ ꓠꓬ ꓦꓲ ꓕꓯ ꓟꓶ ꓡꓰ ꓗꓪ ꓛꓲ ꓠꓴ ꓟꓶ ꓦ ꓕꓯ ꓜꓯꓼ ꓡ ꓟꓲ ꓠꓯ ꓕꓱ ꓟ ꓔꓯ ꓟꓶ ꓗꓪ ꓛꓲ ꓠꓴ ꓟꓶ ꓦ ꓕꓯ ꓜꓯꓼ ꓡ꓿ ꓠꓴ ꓕꓽ ꓟꓶ ꓠꓴ ꓕꓽ ꓫꓬ ꓥ ꓠꓴ ꓟ ꓫꓬ ꓟ ꓫꓬ ꓠꓴ ꓪꓽ ꓠꓽ ꓕꓲ ꓠꓬꓲ ꓕꓲ ꓠꓬꓲ ꓦꓲ ꓫꓬ ꓔꓬ ꓕꓲ ꓠꓬꓲ ꓕꓲ ꓠꓬꓲ ꓦꓲ ꓫꓬ ꓔꓬ ꓬꓲ ꓔꓯ ꓪꓴ-ꓢ ꓡꓰ ꓐꓯ ꓔ ꓐꓷ ꓢꓯ꓿ ꓠꓴ ꓡꓲ ꓙꓲ ꓚꓱꓹ ꓠꓲ ꓞꓹ ꓫꓬ ꓥ ꓡꓲ ꓙꓲ ꓚꓱꓹ ꓫꓬ ꓮ ꓑ ꓟ ꓥ ꓠꓬꓲ ꓠꓴ ꓟ ꓡꓲ ꓙꓰ ꓠꓴ ꓖꓶ ꓟ ꓡꓲ ꓙꓰ ꓔꓯ ꓡꓲ ꓙꓲ ꓚꓱꓹ ꓫꓬ ꓠꓽ ꓔꓳ ꓫꓵ ꓚꓲ ꓛꓬ ꓡꓲ ꓙꓲ ꓚꓱꓹ ꓫꓬ ꓠꓽ ꓔꓳ ꓫꓵ ꓚꓲ ꓛꓬ ꓡꓲ ꓙꓲ ꓚꓱꓹ ꓫꓬ ꓫꓬ ꓠꓲ ꓞꓹ ꓫꓬ ꓠꓴ ꓪꓽ ꓠꓬ ꓕꓲ ꓦꓬꓼ ꓕꓲ ꓓꓳ ꓓꓳ ꓐꓯ ꓟ ꓓꓳ ꓓꓳ ꓘꓴ ꓓꓳ ꓓꓳ ꓘꓴ ꓕꓲ ꓝꓲꓸ ꓤ ꓠꓲ ꓫꓬꓼ ꓙ ꓡ ꓕꓲ ꓞꓲ ꓛꓬ ꓮ ꓡꓲ ꓫꓬꓹ ꓡꓰ ꓠꓲ ꓮ ꓡ ꓫꓬꓼ ꓓꓳ ꓓꓳ ꓬꓰ ꓡꓰ ꓟꓶ ꓦ ꓟ ꓜꓯꓼ ꓡꓳ ꓙꓳ꓿ ꓮ ꓡ ꓫꓬꓼ ꓓꓳ ꓣꓳ ꓓꓶ ꓟꓶ ꓦ ꓟ ꓜꓯꓼ ꓡꓳ ꓙꓳ꓿ ꓫꓬꓹ ꓓꓳ ꓗꓸ ꓠꓯꓸ ꓡꓰ ꓠꓲ ꓟꓶ ꓦ ꓟ ꓜꓯꓼ ꓡ꓿ ꓠꓲ ꓢ ꓓꓴ ꓡꓰ ꓟ ꓠꓲ ꓢ ꓓꓴ ꓡꓰ ꓟꓶ ꓦ ꓜꓯꓼ ꓡ ꓓꓴ ꓬꓳ꓿ ꓮ ꓘꓹ ꓘꓶ ꓝꓲ ꓡꓳ ꓥ ꓘꓹ ꓘꓶ ꓥ ꓟꓽ ꓝꓲ ꓪꓴ-ꓢ ꓠꓲ ꓢꓲ ꓝꓲ ꓡ ꓥ꓿ ꓠꓲ ꓢ ꓓꓴ ꓡꓰ ꓐꓯ ꓡꓰ ꓟꓽ ꓓꓴ ꓡ꓿ ꓠꓴ ꓪꓽ ꓕꓲ ꓦꓬꓼ ꓓꓰ ꓓꓴ ꓬꓰ ꓙꓱꓽ ꓙ ꓖ ꓙ ꓓꓰ ꓓꓴ ꓬꓰ ꓔꓱꓹ ꓠꓬꓲ ꓟ ꓚꓲ ꓛꓬ ꓡꓲ ꓙꓲ ꓚꓱꓹ ꓧꓪ ꓟ ꓗꓴꓸ ꓢꓴ꓾ ꓚꓲ ꓛꓬ ꓠꓲꓹ ꓫꓵˍ ꓟ ꓡꓰ ꓬꓰ ꓔꓬ ꓢꓴ꓾ ꓚꓲ ꓛꓬ ꓜꓽ ꓠꓲꓹ ꓫꓵˍ ꓟ ꓬꓲ ꓜꓽ ꓔꓬ꓾ ꓚꓲ ꓛꓬ ꓬꓰ ꓠꓲꓹ ꓫꓵˍ ꓟ ꓬꓰ꓾ ꓚꓲ ꓛꓬ ꓗꓹ ꓛꓲ ꓟ ꓡꓰ ꓬꓰ ꓔꓬ꓾ ꓚꓲ ꓛꓬ ꓗꓹ ꓛꓲ ꓟ ꓔꓯ ꓧꓪ ꓔꓬ꓾ ꓚꓲ ꓛꓬ ꓠꓲꓹ ꓘꓪ ꓫꓵˍ ꓟ ꓔꓯ ꓧꓪ ꓔꓬ ꓕꓽ ꓠꓽ ꓚꓲ ꓛꓬ ꓡꓲ ꓙꓲ ꓚꓱꓹ ꓟ ꓙꓳ꓿ ꓪꓽ ꓗꓪ ꓪꓴꓻ ꓡꓰ ꓓꓴ ꓪ ꓓꓰ ꓥꓳ꓾ ꓪꓽ ꓗꓪ ꓞꓰꓻ ꓓꓴ ꓠꓬ ꓡꓲ ꓡ ꓚꓱꓹ ꓟ ꓙꓳ꓿ ꓮ ꓡꓲ ꓖꓶ ꓫꓵ ꓓꓴ ꓟ ꓓꓰ ꓥꓳ꓿ ꓟꓴ ꓟꓶ ꓟꓲ ꓟꓶ ꓡ ꓗꓪ ꓛꓲ ꓬꓲ ꓪꓽ ꓠꓲꓹ ꓟ ꓟꓽ ꓡꓶꓸ ꓐꓯˍ ꓟ ꓟꓲ ꓠꓯ ꓟ ꓟꓶ ꓡ ꓢꓲ ꓠꓲ ꓮꓸ ꓙꓵ ꓟ ꓐꓲ ꓡ ꓖꓴ꓿ ꓦꓲ ꓟ ꓡꓰ ꓠꓲ ꓠꓴ ꓪꓽ ꓦꓲ ꓡꓲ ꓟ ꓡꓰ ꓠꓲ ꓕꓲ ꓡꓰ ꓮ ꓡ ꓕꓽ ꓢꓲ ꓬꓲ ꓐꓽ ꓔꓳꓹ ꓛꓲ ꓠꓲ ꓮꓸ ꓙꓵ ꓢ ꓠꓲ ꓮ ꓑ ꓪꓽ ꓮ ꓘꓶ ꓒꓴ ꓡꓰ ꓐꓯˍ꓿ ꓮ ꓑ ꓠꓲ ꓮ ꓘꓶ ꓟꓽ ꓝꓲ ꓦ ꓟ ꓐꓹ ꓐ ꓪꓴ-ꓢ ꓬꓲ ꓢ ꓮ ꓘꓶ ꓟꓽ ꓝꓲ ꓦ꓾ ꓮ ꓘꓶ ꓟꓽ ꓝꓲ ꓦ ꓟ ꓑꓶꓸ ꓓꓴ ꓣꓳ ꓖꓳ ꓗꓪ ꓓꓵꓽ ꓙꓰ ꓟꓽ ꓗꓪ ꓗꓷ ꓡꓰꓳ꓿ ꓣꓳ ꓖꓳ ꓡꓱ ꓕꓽ ꓗꓷ ꓡꓰ ꓝꓲ ꓮ ꓠꓱ ꓟ ꓖꓳ ꓕꓲ ꓜꓶ ꓣꓳ ꓕꓲ ꓞꓲꓼ ꓟ ꓥꓳ꓿ ꓠꓬꓲꓸ ꓟꓲ ꓖꓶ ꓣꓳ ꓦ ꓡꓱ ꓔꓬ ꓟ ꓐꓹ ꓐ ꓪꓴ-ꓢ ꓣꓳ ꓟ ꓔꓲ ꓥꓳ꓿ ꓠꓬꓲꓸ ꓟꓲ ꓣꓳ ꓞꓳ ꓤ ꓖꓳ ꓕꓲ ꓫꓵꓽ ꓟ ꓔꓲ ꓥꓳ꓿ ꓮ ꓠꓱ ꓞꓳ ꓤ ꓖꓳ ꓕꓲ ꓫꓵꓽ ꓟ ꓔꓲ ꓥꓳ꓿ ꓣꓳ ꓠꓲꓹ ꓟ ꓕꓽ ꓔꓯ ꓡꓰ ꓝꓲ꓾ ꓠꓲꓹ ꓟ ꓕꓽ ꓔꓯ ꓡꓰ ꓝꓲ꓿ ꓣꓳ ꓠꓲꓹ ꓟ ꓧꓪꓸ ꓛꓲ ꓛꓲ ꓢꓲ ꓢꓲ ꓬꓲ ꓢꓲ ꓠꓬꓲ ꓪꓽ ꓗꓪ ꓟꓽ ꓞꓰꓻ ꓓꓴ ꓬꓲ ꓠꓹ ꓟ ꓚꓲ ꓛꓬ ꓡꓲ ꓙꓲ ꓚꓱꓹ ꓧꓪ ꓡꓯ꓾ ꓚꓲ ꓛꓬ ꓡꓲ ꓙꓲ ꓚꓱꓹ ꓧꓪ ꓗꓴꓸ ꓓꓵ ꓗꓪ ꓡꓲꓹ ꓙꓰ ꓟ ꓡꓰ ꓟꓽ ꓞꓲ ꓢꓯꓼ ꓟꓬ ꓡꓲꓹ ꓙꓰ ꓚꓱꓹˍ ꓟꓲ ꓢꓲ ꓒꓽ ꓟꓲꓽ ꓙꓬ ꓗꓪ ꓛꓲ ꓠꓹ ꓟ ꓟꓲ ꓪꓴ-ꓢ ꓐꓯ ꓘꓶ ꓔꓯ ꓣꓳ ꓧꓪ ꓢꓲ ꓠꓬꓲ ꓮ ꓕꓯˍ ꓟꓲ ꓒꓵꓽ ꓛꓳ ꓓꓴ ꓬꓲ ꓡꓯ ꓐꓯˍ ꓟ ꓠꓲꓹ ꓟꓲ ꓠꓴ ꓠꓴ ꓓꓴ ꓓꓴ ꓤ ꓚꓲ ꓛꓬ ꓡꓲꓹ ꓙꓰ ꓚꓱꓹ ꓧꓪ ꓢꓲ ꓝꓲ ꓓꓴ ꓒꓲ-ꓕꓱ ꓐꓴ ꓟꓬ ꓔꓶ ꓛꓲ ꓫꓳꓸ ꓬꓲ ꓒꓽ ꓬꓲ ꓟ ꓐꓴ ꓒ-ꓡꓲ-ꓢꓷ ꓐꓴ ꓠꓲ ꓬꓴ-ꓓ ꓡ ꓞꓳ ꓐꓴ ꓠꓲ ꓜꓲꓼ ꓓꓴ ꓦꓲ ꓗꓪ ꓙꓳ ꓖꓼ ꓩꓴ ꓡ ꓓꓴ ꓟ ꓔꓯ ꓙꓳ ꓢꓲ ꓢꓲ ꓒꓽ ꓬꓰ-ꓢꓴ ꓔꓯ ꓦ ꓡꓱ ꓢꓴ ꓡꓰ ꓟꓽ ꓐꓯˍ ꓬꓲ ꓙꓽ ꓥꓴ ꓡꓰ ꓟꓽ ꓐꓯˍ ꓠꓽ ꓠꓽ ꓚꓲ ꓛꓬ ꓡꓲꓹ ꓙꓰ ꓚꓱꓹ ꓢꓯꓸ ꓔꓬ ꓕꓯ ꓡꓲꓹ ꓙꓰ ꓚꓱꓹ ꓖꓶ ꓧꓪ ꓠꓽ ꓔ ꓡꓲꓹ ꓙꓰ ꓚꓱꓹ ꓟꓽ ꓥ ꓙꓲ ꓣꓳ ꓓꓴ ꓚꓱꓹ ꓗꓪ ꓫꓵꓻ ꓗꓴ ꓑꓴ ꓬꓰ ꓐꓯ ꓫꓵꓻ ꓡ ꓥꓳ ꓡꓯ꓿ ꓪꓴꓸ ꓠꓶ ꓙꓳ ꓠꓽ ꓔ ꓠꓬꓲ ꓘꓶꓻ ꓕꓲ ꓘꓶꓻ ꓗꓪ ꓠꓽ ꓠꓲ ꓖꓶ ꓓꓲ ꓣꓳ ꓫꓵꓻ ꓐꓯ ꓞꓲꓽ ꓟ ꓔꓯ ꓓꓳꓹ ꓟꓴ ꓟꓬꓽ ꓡꓰ ꓢꓲ ꓪꓴ-ꓢ ꓔꓯ ꓧꓹ ꓙꓳ꓾ ꓬꓲ-ꓢꓷ-ꓡꓰ ꓐꓴ ꓧꓹ ꓙꓳ ꓙꓳ꓿ ꓕꓽ ꓧꓹ ꓬꓲ ꓝꓲ ꓣꓳ ꓫꓵꓻ ꓒꓴ ꓫꓵꓻ ꓠꓬꓲ ꓙꓳ ꓡ ꓡꓰ ꓪꓴ-ꓢ ꓔꓯ ꓕꓽ ꓧꓹ ꓬꓲ ꓝꓲ꓾ ꓪꓴ-ꓢ ꓔꓯ ꓕꓽ ꓧꓹ ꓬꓲ ꓝꓲ꓾ ꓪꓴ-ꓢ ꓔꓯ ꓧꓹ ꓙꓰ ꓕꓯ ꓠꓬ ꓢꓯꓼ ꓟꓬ ꓒꓲꓼ ꓣꓳ ꓫꓵꓽ ꓥꓳ꓿ ꓣꓳ ꓢꓯꓼ ꓟꓬ ꓕꓱ ꓟ ꓟꓽ ꓒꓲꓼ ꓠꓹ ꓟ ꓣꓳ ꓢꓯꓼ ꓟꓬ ꓡꓲ ꓙꓲ ꓚꓱꓹ ꓪꓴ-ꓢ ꓟꓲꓽ ꓙꓬ ꓗꓪ ꓓꓻ ꓠꓹ ꓟ ꓐꓱ ꓶ ꓠꓬ ꓮꓸ ꓫꓵ ꓙꓳ ꓡ ꓡꓰ ꓮꓸ ꓫꓵ ꓠꓬꓲ ꓔꓳꓹ ꓜꓳꓽ ꓡ ꓡꓰ ꓣꓳ ꓠꓬ ꓪꓴ-ꓢ ꓔꓯ ꓓꓽ ꓪꓴꓸ ꓗꓷ ꓔ ꓡꓯ ꓐꓯ ꓓꓴ ꓟ ꓮ ꓗꓪ ꓢꓳ-ꓡꓳ ꓖꓶ ꓠꓲ ꓓ-ꓪꓴ ꓔꓯ ꓪꓺ ꓕꓲ ꓪꓺ ꓡꓰ ꓐꓰ ꓬꓲ ꓤ ꓟꓶ ꓔꓯ ꓪꓺ ꓕꓲ ꓪꓺ ꓡꓰ ꓒꓬꓱꓼ ꓡ ꓝꓲ ꓢꓲ ꓤ ꓟꓶ ꓔꓯ ꓖꓴ ꓢꓲ ꓩꓲ-ꓡꓲ-ꓫꓲ ꓡ ꓞꓳ ꓔꓯ ꓒꓲꓼ ꓟꓶ ꓡꓰ ꓝꓲ ꓠꓲ ꓫꓬ ꓖꓳ ꓡꓱ ꓖꓶ ꓓ-ꓪꓴ ꓟꓶ ꓬꓰ ꓓ-ꓪꓴ ꓟꓽ ꓟꓶ ꓬꓰ ꓓ-ꓪꓴ ꓔꓯ ꓪꓴ-ꓢ ꓚꓱꓹ ꓗꓷꓳ꓿ ꓪꓴꓽ ꓟ ꓡꓰ ꓐꓰ ꓠꓬꓲ ꓟꓲ ꓪꓺ ꓕꓲ ꓪꓺ ꓠꓯꓸꓼ ꓗꓪ ꓟꓽ ꓓꓴ ꓬꓰ ꓠꓹ ꓟ ꓣꓳ ꓢꓯꓼ ꓕꓴ ꓡꓯ ꓪꓺ ꓠꓬ ꓙꓲ ꓣꓳ ꓓꓴ ꓥ꓾ ꓪꓺ ꓠꓬ ꓒꓲꓼ ꓬꓲ ꓓꓴ ꓥ꓾ ꓪꓺ ꓠꓬ ꓟꓶꓽ ꓬꓲ ꓓꓴ ꓥ꓾ ꓫꓵꓻ ꓚꓱꓽ ꓥ꓿ ꓖꓳ ꓟ ꓑꓶꓸ ꓓꓴ ꓣꓳ ꓕꓲ ꓜꓶꓻ ꓣꓳ ꓢꓯꓸ ꓔꓬ ꓟ ꓝꓲꓸ ꓗꓪ ꓣꓳ ꓦꓬꓼ ꓠꓬꓲ ꓗꓪ ꓚꓲ ꓛꓬ ꓠꓲꓹ ꓫꓵˍ ꓟ ꓜꓽ ꓠꓬꓲ ꓓꓳ ꓠꓬꓲ ꓢꓴ ꓠꓲꓽ ꓘꓶꓸ ꓖꓶ ꓡ ꓟ ꓔꓯ ꓟꓸ ꓖꓶ ꓡ ꓟ ꓔꓯ ꓟꓽ ꓠ ꓠꓹ ꓚꓲ ꓛꓬ ꓠꓲꓹ ꓫꓵˍ ꓟ ꓓꓰ ꓬꓲ ꓙꓵꓹ ꓟꓽ ꓙꓳ ꓟꓽ ꓙꓳ ꓐꓰ ꓢꓲ ꓪꓴ-ꓢ ꓦ ꓡꓱ ꓚꓱꓹ ꓪꓴ-ꓢ ꓜꓲꓼ ꓓꓴ ꓦꓲ ꓗꓪ ꓡ ꓟꓽ ꓐ ꓡ꓿ ꓚꓲ ꓛꓬ ꓠꓲꓹ ꓫꓵˍ ꓟ ꓓꓰ ꓚꓲ ꓛꓬ ꓐꓳ ꓶ ꓐꓱ ꓶˍ ꓓꓰ ꓢꓯꓼ ꓕꓴ ꓠꓬꓹ ꓕꓽ ꓠꓽ ꓕꓲ ꓠꓬꓲ ꓠꓬ ꓗꓷ ꓠꓲ ꓢꓲ ꓗꓪ ꓞꓰꓻ ꓡ ꓥ꓿ ꓗꓷ ꓠꓲ ꓢꓲ ꓗꓪ ꓟꓽ ꓞꓰꓻ ꓡ ꓠꓹ ꓟ ꓣꓳ ꓠꓬ ꓪꓴ-ꓢ ꓔꓯ ꓓꓽ ꓪꓴꓸ ꓚꓬ ꓢꓲ ꓪꓴ-ꓢ ꓔꓯ ꓐꓰ ꓧꓹ ꓙꓽ ꓟ ꓕꓽ ꓗꓷ ꓡꓰ ꓝꓲ꓾ ꓪꓴ-ꓢ ꓔꓯ ꓠꓬꓹ ꓕꓶꓻ ꓞ ꓢꓲ ꓪꓴ-ꓢ ꓡꓰ ꓘꓴ ꓡ ꓟ ꓦꓬꓼ ꓠꓬꓲ ꓗꓪ ꓠꓴ ꓪꓽ ꓦꓬꓼ ꓠꓬꓲ ꓗꓪ ꓓꓴꓽ ꓬꓰ ꓟ ꓡꓰ ꓐꓰ ꓟꓴꓽ ꓗꓪ ꓦꓲ ꓗꓪ ꓓꓴꓽ ꓢꓴ ꓣꓳ ꓒꓬꓱꓼ ꓡ ꓝꓲ꓿ ꓪꓴ-ꓢ ꓐꓯ ꓘꓶ ꓔꓯ ꓧꓪꓸ ꓛꓲꓽ ꓢꓲ ꓠꓬꓲ ꓢꓯꓸ ꓔꓬ ꓢꓲ ꓛꓳ ꓫꓱꓽ ꓬꓰ ꓓꓴ ꓣꓳ ꓬꓰ ꓡꓯ ꓐꓯ ꓢꓲ ꓓꓴ ꓓꓴ ꓤ ꓕꓲ ꓠꓬꓲ ꓘꓶꓽ ꓗꓪ ꓐꓰ ꓢꓯꓼ ꓖꓶ ꓓꓴ ꓕꓲ ꓗꓪ ꓠꓽ ꓥꓳ꓿ ꓪꓴ-ꓢ ꓐꓯ ꓘꓶ ꓗꓪ ꓙꓳˍ ꓟ ꓔꓯ ꓠꓲꓹ ꓟ ꓠꓯꓸꓼ ꓗꓪ ꓫꓬꓼ ꓗꓷ ꓔ ꓢꓲ ꓛꓳ ꓙꓰ ꓓꓴ ꓒꓬꓱꓼ ꓡ ꓝꓲ꓿ ꓪꓴ-ꓢ ꓐꓯ ꓘꓶ ꓗꓪ ꓟꓽ ꓙꓳˍ ꓟ ꓔꓯ ꓡꓳ ꓩꓴ ꓢꓲ ꓠꓬꓲ ꓮꓸ ꓫꓵ ꓙꓲ ꓖꓴ ꓟꓽ ꓙꓳˍ ꓟ ꓡꓰ ꓐꓰ ꓚꓬ ꓢꓲ ꓪꓴ-ꓢ ꓐꓯ ꓘꓶ ꓗꓪ ꓙꓳˍ ꓟ ꓔꓯ ꓧꓪꓸ ꓛꓲꓽ ꓢꓲ ꓠꓬꓲ ꓦ ꓗꓪ ꓕꓲ ꓡꓰ ꓝꓲ ꓡꓯ꓿ ꓪꓴ-ꓢ ꓐꓯ ꓘꓶ ꓔꓯ ꓠ ꓠꓽ ꓢꓲ ꓪꓴ-ꓢ ꓔꓯ ꓓꓽ ꓪꓴꓸ ꓚꓬ ꓡꓯ ꓐꓯ ꓓꓴ ꓟ ꓓꓴ ꓓꓴ ꓤ ꓕꓲ ꓠꓬꓲ ꓘꓶꓽ ꓗꓪ ꓠꓽ ꓥꓳ꓿ ꓮꓽ ꓙꓵ ꓢꓴ ꓔꓯ ꓪꓴ-ꓢ ꓢꓲ ꓡꓲ ꓟ ꓟꓶ ꓝꓲ꓿ ꓟꓸ ꓟꓲ ꓟꓽ ꓟꓲ ꓠꓽ ꓐꓱ ꓶ ꓪꓽ ꓘꓴ ꓥꓳ ꓟꓴꓽ ꓗꓪ ꓕꓯ ꓢꓲ ꓗꓪ ꓔꓬ ꓢꓲ ꓐꓹ ꓐ ꓪꓴ-ꓢ ꓳ꓾ ꓥꓪ ꓠꓴ ꓟꓲ ꓠꓯ ꓞꓳ ꓤ ꓔꓯ ꓢꓯꓸ ꓔꓬ ꓟ ꓐꓯ ꓘꓶ ꓖꓶ ꓢꓴ꓾ ꓢꓯꓸ ꓟꓬ ꓐꓯ ꓘꓶ ꓖꓶ ꓢꓴ ꓐꓹ ꓐ ꓪꓴ-ꓢ ꓳ꓾ ꓠꓴ ꓔꓯ ꓫꓸ ꓟꓳ꓿ ꓠꓴ ꓡꓰ ꓬꓲꓻ ꓙ ꓡꓯ꓿ ꓧꓪꓽ ꓗꓳ ꓓꓱꓽ ꓗꓪ ꓧꓪꓽ ꓐꓱ ꓶ ꓡꓲ ꓙꓲ ꓚꓱꓹ ꓫꓬꓼ ꓢꓴˍ ꓟꓲ ꓙꓳˍ ꓥꓳ꓿ ꓡꓲ ꓙꓲ ꓚꓱꓹ ꓢꓯꓼ ꓟ ꓐꓱ ꓶ ꓔꓯ ꓢꓯꓼ ꓟ ꓔꓯ ꓙꓳˍ ꓡꓲ ꓙꓲ ꓚꓱꓹˍ ꓟꓲ ꓫꓬꓼ ꓠꓽ ꓔ꓿ ꓖꓳ ꓡꓱ ꓥ ꓟꓲ ꓢꓯꓼ ꓟꓬ ꓔꓯ ꓓꓯꓽ ꓢꓲ ꓗꓪ ꓒꓴˍ ꓟ ꓕꓲ ꓞꓲꓼ ꓕꓲ ꓑ ꓟ ꓢꓯꓼ ꓟꓬ ꓔꓯ ꓡꓲ ꓙꓲ ꓢꓴˍ ꓟꓲ ꓚꓲ ꓛꓬ ꓙꓳˍ ꓟ ꓔꓯ ꓓꓳꓹ ꓟꓴ ꓟꓬꓽ ꓡꓰ ꓕꓯ ꓠꓬ ꓢꓲ ꓒꓽ ꓠꓴ ꓔꓯ ꓧꓹ ꓙꓽ ꓟ ꓖꓶ ꓙꓳˍ ꓐꓷˍ꓿ ꓥꓪ ꓠꓴ ꓕꓱ ꓡꓱ ꓕꓽ ꓗꓷ ꓡꓰ ꓝꓲ꓿ ꓚꓲ ꓛꓬ ꓙꓳˍ ꓟ ꓔꓯ ꓓꓳꓹ ꓟꓴ ꓟꓬꓽ ꓡꓰ ꓕꓽ ꓗꓷ ꓡꓰ ꓝꓲ꓿ ꓟꓲ ꓠꓯ ꓗꓪ ꓙꓳˍ ꓟ ꓙꓲ ꓠꓽ ꓐꓬ ꓡꓰ ꓓꓴ ꓥꓳ꓿ ꓕꓲ ꓞꓲꓼ ꓕꓲ ꓑ ꓐꓬ ꓡꓰ ꓟꓽ ꓓ ꓟ ꓪꓴ-ꓢ ꓠꓴ ꓐꓯ ꓘꓶ ꓔꓯ ꓥꓪ ꓠꓴ ꓠꓬꓹ ꓔ ꓢꓲ ꓧꓪꓸ ꓛꓲ ꓐꓰ ꓢꓯꓸ ꓔꓬ ꓠꓽ ꓟ ꓮ ꓕꓯ ꓟꓲ ꓥꓪ ꓠꓴ ꓠꓯꓸꓼ ꓗꓪ ꓠꓴ ꓐꓯ ꓘꓶ ꓠꓬꓹ ꓔ ꓢꓲ ꓛꓳ ꓫꓴ ꓐ ꓡ ꓠꓽ ꓟ ꓠꓴ ꓡꓰ ꓬꓰ ꓙ ꓡꓯ ꓐꓰ ꓠꓴ ꓐꓯ ꓘꓶ ꓟꓽ ꓟꓲ ꓡꓰ ꓠꓽ ꓟ ꓢꓲ ꓒꓽ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓙꓲ-ꓢꓴ ꓔꓯ ꓧꓪꓸ ꓧꓪ꓿